ꓬꓲ ꓙꓵꓹ ꓕꓱ ꓡꓱ ꓪ ꓟ ꓑꓶꓸ ꓓꓴ ꓮꓽ ꓘꓶꓸ ꓪꓴ-ꓢ ꓔꓯ ꓫꓸ ꓟꓳ ꓐꓯ ꓠꓲꓹ ꓫꓵˍ ꓥ꓿ ꓬꓲ ꓙꓵꓹ ꓖꓶ ꓡ ꓢꓴ ꓔꓯ ꓥ ꓟꓲ ꓮꓽ ꓘꓶꓸ ꓫꓸ ꓟꓳ꓿ ꓠꓲꓹ ꓟꓲ ꓕꓱ ꓕꓲ ꓙꓵꓹ ꓗꓪ ꓣꓳ ꓢꓯꓼ ꓖꓶ ꓡꓯꓽ ꓘꓳ ꓠꓲꓹ ꓫꓵˍ ꓟ ꓥ ꓠꓬ ꓥꓪ ꓘꓶꓸ ꓢꓷꓸ ꓢꓲ ꓠꓲ ꓠꓴ ꓪꓽ ꓔꓯ ꓟꓸ ꓖꓶˍ ꓟ ꓠꓬ ꓟꓽ ꓥ꓿ ꓖꓳ ꓡꓱ ꓥ ꓟꓲ ꓥꓪ ꓙꓳˍ ꓟ ꓥꓪ ꓐ ꓡ ꓟ ꓥꓪ ꓢꓷꓸˍ ꓟ ꓕꓲ ꓔꓱꓹ ꓤ ꓗꓪ ꓬꓲ ꓖꓳ ꓡꓱ ꓐꓱ ꓡꓯꓽ ꓘꓳ ꓠꓹ ꓟ ꓓꓵꓽ ꓙꓽ ꓢꓲ ꓕꓲ ꓡ ꓟ ꓥꓳ ꓥ꓿ ꓖꓳ ꓡꓱ ꓠꓬꓲ ꓟꓸ ꓟꓲ ꓟꓽ ꓥ ꓥ ꓟꓴꓽ ꓖꓪ ꓔꓯ ꓟꓳꓸ ꓗꓪ ꓥ꓾ ꓟꓴꓽ ꓖꓪ ꓡꓲꓽ ꓟꓴꓽ ꓖꓪ ꓢꓪꓸ ꓟ ꓠꓬ ꓟꓽ ꓥ ꓥ꓾ ꓟꓴꓽ ꓖꓪ ꓠꓬ ꓠꓴ ꓪꓽ ꓘꓶꓸ ꓖꓪ ꓗꓪ ꓥꓳ ꓥ꓿ ꓮ ꓡꓲ ꓫꓵꓽ ꓟꓴꓽ ꓖꓪ ꓛꓬꓻ ꓐꓴ ꓟꓴꓽ ꓖꓪ ꓘꓳ ꓬꓰ ꓟꓴꓽ ꓖꓪ ꓮꓽ ꓙꓵ ꓖꓶ ꓖꓪ ꓗꓪ ꓥꓳ꓿ ꓟꓴꓽ ꓖꓪ ꓢꓯꓼ ꓖꓶ ꓠꓴ ꓪꓽ ꓢꓷꓸˍ ꓥꓳ꓿ ꓖꓳ ꓡꓱ ꓥ ꓟꓲ ꓟꓴꓽ ꓖꓪ ꓬꓲ ꓡꓲꓽ ꓕꓱ ꓟ ꓠꓬ ꓮꓽ ꓘꓶꓸ ꓬꓰ ꓚ꓿ ꓮ ꓡꓲ ꓐꓯ ꓠꓬ ꓦꓲ ꓕꓲ ꓦꓲ ꓗꓪ ꓓꓵꓽ ꓙꓰ ꓕꓯ ꓠꓬ ꓮꓸ ꓫꓵ ꓣꓱꓽ ꓬꓰ꓾ ꓓꓵꓽ ꓙꓰ ꓠꓹ ꓟ ꓐꓱ ꓶ ꓟ ꓮꓸ ꓫꓵ ꓣꓱꓽ ꓬꓰ꓿ ꓢꓴ ꓕꓴ ꓟ꓾ ꓢꓴ ꓕꓴ ꓟ ꓟꓽ ꓙꓳ ꓥꓳ ꓐꓯ ꓦꓲ ꓘꓴꓻ ꓓꓵꓽ ꓟꓽ ꓠ ꓥ꓿ ꓖꓳ ꓟ ꓐꓰ ꓕꓲ ꓡꓰ ꓟꓴꓽ ꓖꓪ ꓕꓲ ꓛꓬ ꓡꓰ ꓕꓲ ꓛꓬ ꓗꓪ ꓠꓬ ꓬꓲ ꓢꓴ ꓕꓴ ꓙꓳ꓿ ꓖꓪ ꓟꓴꓽ ꓖꓪ ꓟꓲ ꓕꓯꓽ ꓢꓲ ꓗꓪ ꓐꓳ ꓔ ꓟ ꓕꓲ ꓫꓵꓽ ꓫꓵꓽ ꓣꓳ ꓗꓪ ꓮꓽ ꓟꓯꓹ ꓫꓵꓽ ꓙꓳ ꓥ꓿ ꓖꓳ ꓟ ꓮꓽ ꓙꓵ ꓠꓬ ꓬꓲ ꓣꓱꓽ ꓬꓯꓼ ꓖꓴ ꓙꓳ꓿ ꓬꓲ ꓢꓴ ꓕꓴ ꓒꓲꓹ ꓓꓴ ꓥꓳ ꓫꓵꓽ꓿ ꓠꓴ ꓟ ꓟꓽ ꓢꓷꓸ ꓐꓯ ꓮ ꓡꓲ ꓕꓲ ꓙꓶꓻ ꓟ ꓕꓶꓸ ꓓꓴ ꓖꓪ ꓓꓴ ꓮ ꓡꓲ ꓟꓽ ꓢꓷꓸ꓿ ꓠꓴ ꓮ ꓕꓽ ꓡꓰ ꓟꓽ ꓖꓪ ꓠꓬꓲ ꓫꓵꓽ ꓟꓴꓽ ꓖꓪ ꓕꓲ ꓛꓬ ꓥꓳ ꓐꓯ ꓠꓬ ꓬꓲ ꓒꓵꓽ ꓶ ꓪꓴꓸ ꓟ ꓔꓯ ꓮ ꓡꓲ ꓢꓲ ꓠꓲ ꓖꓪ ꓓꓴ ꓥ꓿ ꓕꓲ ꓶꓹ ꓗꓪ ꓮ ꓠꓬꓲ ꓖꓪ ꓓꓴ ꓥ꓾ ꓮ ꓠꓬꓲ ꓟ ꓔꓶꓽ ꓓꓴ ꓥ ꓐꓯ ꓓꓴ ꓟ ꓮꓽ ꓙꓵ ꓡꓱꓸꓼ ꓠꓬ ꓬꓲ ꓢꓴ ꓕꓴ ꓒꓲꓹ ꓓꓴ ꓪꓴꓸ ꓟ ꓘꓴꓽ ꓗꓪ ꓙꓳ ꓥ ꓐꓯ ꓓꓴ ꓟ ꓪꓴꓸ ꓟ ꓠꓴ ꓪꓽ ꓥ ꓟꓲ ꓕꓱ ꓡꓱ ꓙꓽ ꓜꓲꓼ ꓔ ꓓꓴ ꓬꓰ ꓡꓯ꓿ ꓗꓳ ꓐꓳ ꓟꓽ ꓢꓴ ꓚ ꓙꓰ ꓟꓲꓸ ꓕꓯꓽ ꓢꓲ ꓗꓪ ꓕꓲ ꓕꓲ ꓘꓶꓽ ꓐꓯ ꓠꓲꓹ ꓫꓵ꓿ ꓣꓳ ꓟꓴꓽ ꓖꓪ ꓣꓱꓽˍ ꓟ ꓕꓲ ꓠꓬꓲꓽ ꓢ ꓣꓱꓽˍ ꓟ ꓠꓬ ꓧꓶꓽ ꓒ ꓐꓴ ꓥ ꓟꓲ ꓣꓱꓽ ꓔꓬ ꓥ꓿ ꓖꓳ ꓡꓱ ꓥ ꓟꓲ ꓬꓲ ꓪꓽ ꓠꓬ ꓕꓲ ꓢꓯꓼ ꓟ ꓓꓰꓽ ꓣꓱꓽˍ ꓐꓴ ꓢꓲ ꓠꓲ ꓢ ꓢꓯꓼ ꓡꓲ ꓢꓯꓼ ꓕꓲ ꓡꓰ ꓫꓵꓽ ꓫꓵꓽ ꓪꓽ ꓪꓽ ꓖꓪ ꓠꓹ ꓟ ꓐꓱ ꓶ ꓠꓬꓲ ꓟꓽ ꓒꓬꓱꓼ ꓡ꓿ ꓮ ꓗꓪ ꓠꓴ ꓧꓶꓽ ꓒ ꓪꓽ ꓘꓴ ꓦꓲ ꓗꓪ ꓖꓰ ꓠꓬꓲ ꓛꓳ ꓕꓲ ꓢꓯꓼ ꓟ ꓠꓽ ꓚꓲꓸ ꓢꓴ ꓖꓪ ꓥꓳ꓿ ꓢ ꓢꓯꓼ ꓡꓲ ꓢꓯꓼ ꓟ ꓠꓲ ꓟꓽ ꓐꓯ ꓙ꓿ ꓮꓽ ꓙꓵ ꓡꓱꓸꓼ ꓠꓬ ꓕꓲ ꓢꓯꓼ ꓓꓰꓽ ꓖꓪ ꓔꓬ ꓫꓵꓽ꓿ ꓪꓴꓸ ꓡꓰ ꓢ ꓢꓯꓼ ꓡꓲ ꓢꓯꓼ ꓪꓴꓸ ꓡꓰ ꓐꓵ ꓢꓲ ꓖꓪ ꓐ ꓡ ꓟ ꓠꓬ ꓬꓲ ꓪꓽ ꓚꓲꓸ ꓐꓲ ꓔꓲ ꓢꓳ ꓦ ꓢꓴ ꓠꓲ ꓖꓪ ꓡ ꓕꓽ ꓢꓲ ꓠꓲ ꓪꓴꓸ ꓔꓲ ꓖꓪ ꓐ ꓡ ꓐꓷ꓿ ꓪꓴꓸ ꓡꓰ ꓣꓳꓽ ꓡꓰ ꓕꓱ ꓗꓪ ꓪꓽ ꓘꓴ ꓦꓲ ꓗꓪ ꓕꓯ ꓗꓪ ꓟꓴꓽ ꓖꓪ ꓖꓪ ꓕꓯ ꓥ ꓢ ꓢꓯꓼ ꓡꓲ ꓢꓯꓼ ꓮꓸ ꓫꓵ ꓟꓽ ꓝꓲꓸ ꓦ ꓖꓶ ꓕꓱ ꓡꓰ ꓠꓴ ꓥ ꓕꓱ ꓡꓱ ꓛꓳꓽ ꓢꓲ ꓖꓪ ꓐ ꓡ ꓟ ꓕꓱ ꓟ ꓠꓽ ꓠꓲ ꓮꓽ ꓘꓶꓸ ꓒꓵꓽ ꓫꓵꓽ ꓕꓲ ꓫꓵꓽ ꓥ ꓐꓷ꓿ ꓕꓱ ꓟ ꓠꓽ ꓠꓲ ꓣꓳ ꓢꓷꓸˍ ꓟ ꓐꓰ ꓕꓲ ꓡꓰ ꓬꓲ ꓗꓴꓷꓼ ꓟꓵꓽ ꓗꓪ ꓙꓳ ꓠꓲ ꓟꓸ ꓒ ꓩꓴ ꓟꓴꓽ ꓢꓲ ꓐꓯˍ ꓟ ꓥ꓾ ꓙꓰ-ꓟꓴ ꓩꓯ-ꓢꓷ ꓐꓯˍ ꓟ ꓥ꓾ ꓖꓳ ꓕꓲ ꓣꓳ ꓠꓲ ꓟꓴꓽ ꓖꓪ ꓕꓱ ꓟ ꓕꓲ ꓠꓬꓲꓽ ꓢ ꓟ ꓠꓲ ꓬꓲ ꓠꓲ ꓚꓰꓼ ꓓꓳ ꓡꓳ ꓫꓵꓽ ꓥ꓿ ꓣꓳ ꓡꓲ ꓢꓴ ꓒꓽ ꓠꓲ ꓚꓰꓼ ꓥꓳ ꓫꓵꓽ ꓟ ꓥ꓿ ꓪ ꓕꓽ ꓪꓴꓸ ꓟ ꓠꓽ ꓠꓲ ꓢꓲ-ꓔ-ꓠꓴ ꓟꓬꓱ-ꓢꓲ ꓐꓯˍ ꓟ ꓕꓱ ꓟ ꓔꓯ ꓛꓳ ꓢꓲ ꓠꓲ ꓬꓲ ꓒꓵꓽ ꓶ ꓖꓳ ꓟ ꓮ ꓡꓲ ꓖꓪ ꓠꓹ ꓟ ꓖꓳ ꓟ ꓔꓯ ꓛꓳ ꓢꓲ ꓠꓲ ꓪꓴꓸ ꓡꓰ ꓚꓰꓼ ꓦꓴ ꓫꓵꓽ ꓥ ꓐꓷ꓿ ꓪꓴꓸ ꓧꓪꓽ ꓢꓲ ꓠꓲ ꓡꓲ ꓢꓴ ꓥꓳꓽ ꓡꓲ ꓢꓴ ꓥꓳꓽ ꓗꓪ ꓕꓲ ꓠꓬꓲꓽ ꓢ ꓢꓯꓼ ꓟꓴꓽ ꓖꓪ ꓢꓯꓼ ꓕꓱ ꓟ ꓗꓪ ꓙꓳ ꓠꓲ ꓦ-ꓡꓲ-ꓡꓴ-ꓬ ꓟꓴꓽ ꓖꓪ ꓡꓯ ꓙꓲꓽ ꓐꓳ ꓐ ꓡ ꓢꓲ ꓣꓳ ꓖꓪ ꓖꓪ ꓔꓬ ꓓꓴ ꓟ ꓥꓳ꓿ ꓮꓽ ꓠꓱ ꓚꓪ ꓡꓰ 50 ꓘꓳꓼ ꓛꓲ ꓡꓳ ꓡꓳ꓿ ꓬꓲ ꓪꓽ ꓠꓽ ꓦ-ꓡꓲ-ꓡꓴ-ꓬ ꓟꓴꓽ ꓖꓪ ꓠꓽ ꓟꓽ ꓙꓳˍ ꓟ ꓡꓳꓽ ꓟꓲꓽ ꓔꓯ ꓖꓶ ꓟꓽ ꓙꓳˍ ꓟ ꓠꓱꓸ ꓐꓯꓼ ꓞꓳ ꓫꓬꓼ ꓟꓯꓸ ꓫꓵꓽ ꓗꓪ ꓠꓴ ꓟꓴꓽ ꓖꓪ ꓔꓯ ꓔꓱꓹ ꓠꓬꓲ ꓮ ꓡꓲ ꓞꓳ ꓫꓵꓽ ꓕꓲ ꓫꓵꓽ ꓟ ꓗꓪ ꓦ-ꓡꓲ-ꓡꓴ-ꓬ ꓟꓴꓽ ꓖꓪ ꓟ ꓙꓳˍ ꓢꓶ ꓧꓪꓽ ꓒꓴ ꓥꓳꓽ ꓗꓪ ꓔꓲ ꓙꓳˍ ꓥ꓿ ꓠꓱꓸ ꓐꓯꓼ ꓞꓳ ꓫꓵꓽ ꓥꓳꓽ ꓗꓪ ꓠꓽ ꓠꓲ ꓦ-ꓡꓲ-ꓡꓴ-ꓬ ꓟꓴꓽ ꓖꓪ ꓟ ꓟꓽ ꓙꓳˍ ꓐꓰ ꓫꓬ ꓠꓯ꓿ ꓪꓴꓸ ꓡꓰ ꓥ ꓟꓲ ꓡꓲ ꓢꓴ ꓥꓳꓽ ꓗꓪ ꓠꓬ ꓧꓶꓸ ꓕꓯ ꓗꓳꓸ ꓡ ꓟ 50 ꓘꓳꓼ ꓗꓪ ꓡꓰ 50 60 ꓘꓳꓼ ꓗꓪ ꓡꓰ ꓦ-ꓡꓲ-ꓡꓴ-ꓬ ꓟꓴꓽ ꓖꓪ ꓠꓬ ꓕꓲ ꓠꓬꓲꓽ ꓢ ꓗꓪ ꓡꓶꓸ ꓓꓳ ꓡꓰ ꓢꓲ ꓠꓲ ꓖꓪ ꓠꓬꓲ ꓪꓴꓸ ꓫꓵꓽ ꓥ ꓪ꓿ ꓠꓯ ꓡꓲ ꓢꓴ ꓐꓴ ꓠꓬ ꓠꓴ ꓠꓬ ꓢꓶꓽ ꓟꓽ ꓛꓳꓽ ꓛꓳꓽ ꓕꓳ ꓶ ꓟꓽ ꓛꓳꓽ ꓡꓲ ꓕꓲ ꓖꓪ ꓐ ꓡꓳ ꓫꓵꓽ ꓥꓳ꓿ ꓖꓳ ꓡꓱ ꓕꓱ ꓟ ꓠꓬ ꓮꓽ ꓘꓶꓸ ꓒꓵꓽˍ ꓟ ꓕꓲ ꓫꓵꓽ ꓥ ꓪ꓿ ꓪꓴꓸ ꓡꓰ ꓠꓬꓲ ꓕꓲ ꓠꓬꓲꓽ ꓢ ꓟ ꓠꓽ ꓢꓳ ꓐꓴ ꓠꓲꓹ ꓟꓽ ꓓ ꓟ ꓠꓽ ꓐꓯ ꓠꓲ ꓕꓽ ꓙꓽ ꓟꓶ ꓣꓳ ꓚꓲ ꓛꓬ ꓒꓵꓽ ꓶ ꓕꓱ ꓟ ꓔꓯ ꓠꓬ ꓟꓽ ꓒꓵꓽˍ ꓟ ꓡꓰ ꓐꓰ ꓕꓽ ꓢꓪꓸ ꓐꓯ ꓓꓴ ꓟ ꓥ꓿ ꓮ ꓟꓶ ꓠꓬ ꓣꓳ ꓡꓲ ꓢꓴ ꓮ ꓓꓯ ꓟꓽ ꓥ꓿ ꓠꓱꓸ ꓐꓯꓼ ꓞꓳ ꓫꓵꓽ ꓮꓽ ꓟꓬꓹ ꓫꓵꓽ ꓗꓪ ꓥ ꓟꓲ ꓣꓱꓽ ꓔꓬ ꓢꓲ ꓠꓬꓲ ꓣꓳ ꓡꓲ ꓢꓴ ꓓꓳ ꓟꓳꓸ ꓕꓳ ꓶ ꓗꓪ ꓕꓱ ꓡꓰ ꓟꓴꓽ ꓖꓪ ꓢꓯꓼ ꓟ ꓐꓳ ꓓꓳ ꓕꓯ ꓠꓱꓸ ꓐꓯꓼ ꓥꓳꓽ ꓗꓪ ꓥ ꓟꓲ ꓟꓴꓽ ꓖꓪ ꓢꓯꓼ ꓟ ꓠꓬ ꓬꓲ ꓪꓴꓸ ꓕꓲ ꓫꓬꓼ ꓓꓵꓽ ꓔꓲ ꓥ ꓟ ꓑꓶꓸ ꓓꓴ ꓠꓲ ꓐꓯ ꓘꓶꓽ ꓟ ꓢꓲ ꓗꓷ ꓢꓲ ꓠꓲ ꓕꓱ ꓡꓰ ꓮ ꓟꓶ ꓫꓬꓹ ꓩꓴ ꓡ ꓟ ꓛꓳꓽ ꓥꓳꓽ ꓫꓵꓽ ꓥꓳꓽ ꓛꓲ ꓗꓪ ꓑꓲ ꓪ꓿ ꓖꓳ ꓡꓱ ꓠꓬꓲ ꓕꓱ ꓟ ꓠꓽ ꓠꓲ ꓕꓲ ꓧꓪꓹ ꓢꓯꓼ ꓕꓵꓼ ꓗꓷ ꓠꓬ ꓣꓳ ꓡꓲ ꓢꓴ ꓐꓱ ꓶ ꓓꓰꓽ ꓟꓽ ꓥ꓿ ꓠꓱꓸ ꓐꓯꓼ ꓢꓴ ꓖꓶ ꓣꓱꓽ ꓐ ꓡ ꓡꓳ꓿ ꓢꓴ ꓠꓬ ꓣꓱꓽ ꓝꓲ ꓐꓯ ꓢꓲ ꓠꓲ ꓕꓱ ꓡꓱ ꓢꓯꓼ ꓕꓵꓼ ꓗꓷ ꓓꓴ ꓟ ꓥ ꓡꓳ꓿ ꓖꓳ ꓡꓱ ꓠꓬꓲ ꓟꓴꓽ ꓖꓪ ꓕꓱ ꓟ ꓠꓽ ꓠꓲ ꓟꓴꓽ ꓖꓪ ꓢꓯꓼ ꓕꓱ ꓟ ꓕꓲ ꓠꓬꓲꓽ ꓢ ꓫꓬꓹ ꓢꓴ ꓟ ꓠꓽ ꓠꓲ ꓮꓽ ꓘꓶꓸ ꓓ ꓒ ꓮꓽ ꓘꓶꓸ ꓪꓽ ꓠꓬꓲ ꓒ ꓥ ꓟꓲ ꓓꓳꓽ ꓙꓳ ꓢꓴ ꓪ ꓔꓲ ꓟꓲꓽ ꓕꓯꓽ ꓢꓲ ꓗꓪ ꓡꓰ ꓠꓲ ꓒꓬ-ꓠꓳ ꓠꓬꓲꓸ ꓖꓶ ꓐ ꓡ ꓢꓴ ꓕꓱ ꓡꓱ ꓫꓵꓽ ꓞꓳ ꓫꓵꓽ ꓞꓳ ꓤ ꓠꓲ ꓟꓲ ꓓꓳꓽ ꓙꓳ ꓢꓴ ꓠꓲ ꓣꓳ ꓟꓴꓽ ꓖꓪ ꓢꓯꓼ ꓕꓲ ꓠꓬꓲꓽ ꓢ ꓟ ꓕꓱ ꓡꓱ ꓚꓰꓼ ꓦꓴ ꓫꓵꓽ ꓥ ꓪ꓿ ꓖꓳ ꓡꓱ ꓠꓬꓲ ꓕꓱ ꓟ ꓔꓯ ꓣꓳ ꓒꓵꓽ ꓛꓳ ꓢꓲ ꓠꓲ ꓒꓵꓽ ꓢꓲ ꓠꓲ ꓕꓱ ꓡꓱ ꓣꓱꓽ ꓔꓬ ꓟ ꓠꓬꓲꓸ ꓠꓬꓲ ꓗꓪ ꓛꓲ ꓥꓳ꓿ ꓖꓳ ꓡꓱ ꓥ ꓟꓲ ꓕꓲ ꓧꓪꓹ ꓧꓪ ꓟꓴꓽ ꓖꓪ ꓬꓲ ꓒꓵꓽ ꓟꓳꓻ ꓬꓲ ꓞꓰꓻ ꓬꓲ ꓟꓳꓸ ꓬꓲ ꓑꓯꓸ ꓕꓱ ꓟ ꓔꓯ ꓟꓽ ꓢꓷꓸ ꓟ ꓑꓶꓸ ꓓꓴ ꓠꓲ ꓖꓪ ꓫꓸ ꓡꓰˍ ꓟ ꓣꓳ ꓮ ꓕꓯ ꓕꓯ ꓖꓪ ꓚꓬꓹ ꓟ ꓠꓽ ꓠꓲ ꓖꓪ ꓐ ꓡ ꓥ ꓟꓲ ꓟꓽ ꓟꓳꓻ ꓠꓬꓲꓸ ꓫꓵꓽ ꓟꓴꓽ ꓖꓪ ꓕꓲ ꓛꓬ ꓖꓪ ꓟꓳꓻ ꓡ ꓕꓯ ꓳꓸ ꓟ ꓟꓽ ꓢꓷꓸ ꓥꓳ ꓐꓯ ꓥꓳ ꓐꓯ ꓠꓬ ꓮꓽ ꓢꓳ ꓑ ꓬꓲ ꓘꓰꓸ ꓖꓳ ꓟ ꓟꓴꓽ ꓖꓪ ꓬꓲ ꓘꓰꓸ ꓖꓳ ꓟ ꓟꓽ ꓢꓷꓸ ꓥꓳ ꓐꓯ ꓠꓬ ꓖꓪ ꓟꓽ ꓠ ꓕꓱ ꓡꓱ ꓗꓹ ꓓꓴ ꓟ ꓥ ꓪ꓿ ꓪꓴꓸ ꓡꓰ ꓠꓬꓲ ꓟꓬꓱ ꓢꓰꓼ ꓕꓲ ꓠꓬꓲꓽ ꓢ ꓗꓪ ꓙꓳ ꓐꓳˍ ꓟ ꓕꓱ ꓟ ꓔꓯ ꓠꓽ ꓠꓲ ꓢꓲ-ꓒꓵ ꓟꓬꓱ ꓢꓰꓼ ꓪꓴꓸ ꓡꓰ ꓐꓯˍ ꓐꓷ ꓥ꓿ ꓮ ꓕꓽ ꓢꓲ-ꓔ-ꓠꓴ ꓟꓬꓱ ꓢꓰꓼ ꓟ ꓕꓱ ꓟ ꓡꓰ ꓙꓲ ꓖꓴ ꓟꓽ ꓙꓳˍ ꓐꓯ ꓕꓽ ꓮꓽ ꓘꓶꓸ ꓙꓲ ꓖꓴ ꓙꓳˍ꓿ ꓪꓴꓸ ꓡꓰ ꓥ ꓟꓲ ꓟꓷꓽ ꓠꓷꓹ ꓗꓪ ꓙꓳ ꓖꓪ ꓢꓴ ꓠꓽ ꓠꓲ ꓖꓪ ꓟꓽ ꓐ ꓡ ꓐꓷ꓿ ꓬꓲ ꓪꓽ ꓮꓽ ꓒꓴ ꓗꓳ ꓡꓳ ꓗꓪ ꓥ ꓟꓲ ꓢꓲ-ꓔ-ꓠꓴ ꓗꓪ ꓙꓳ ꓠꓲ ꓬꓲ ꓪꓴꓸ ꓡꓰ ꓫꓬꓹ ꓗꓷꓳ꓿ ꓮ ꓕꓯ ꓠꓬ ꓡꓲ ꓢꓴ ꓘꓴꓽ ꓗꓪ ꓥ ꓟꓲ ꓢꓲ-ꓔ-ꓠꓴ ꓗꓪ ꓙꓳ ꓠꓲ ꓫꓬꓹ ꓗꓷꓳ꓿ ꓮ ꓕꓯ ꓖꓪ ꓐ ꓡ ꓐꓯ ꓕꓯ ꓖꓪ ꓟꓽ ꓐ ꓡ ꓐꓷ꓾ ꓛꓳ ꓟꓽ ꓐ ꓡ꓿ ꓖꓳ ꓟ ꓑꓶꓸ ꓓꓴ ꓮ ꓕꓯ ꓟ ꓫꓬꓹ ꓦ ꓗꓷ ꓠꓬꓲ ꓢꓶꓽ ꓟꓽ ꓟꓳꓻ ꓪ ꓡꓰ ꓔ ꓐꓯ ꓢꓲ ꓗꓯꓸ ꓠꓯꓸ ꓠꓯꓸ ꓕꓲ ꓠꓬꓲ ꓢ ꓟ ꓕꓲ ꓧꓪꓹ ꓑ ꓢꓲ ꓠꓲ ꓳ ꓟ ꓕꓲ ꓧꓪꓹ ꓪꓴꓸ ꓡꓰ ꓠꓬꓲ ꓡ ꓐꓷ꓿ ꓪꓴꓸ ꓡꓰ ꓠꓬꓲ ꓣꓳ ꓟꓷꓽ ꓠꓷꓹ ꓗꓪ ꓓꓳ ꓖꓪ ꓓꓳ ꓐꓱ ꓶ ꓠꓽ ꓠꓲ ꓕꓲ ꓠꓬꓲ ꓢ ꓟ ꓕꓱ ꓟ ꓠꓽ ꓠꓲ ꓮꓽ ꓘꓶꓸ ꓣꓳ ꓟꓬ ꓢꓶꓽ ꓠꓲ ꓔꓱꓹ ꓠꓬꓲ ꓥ ꓟꓲ ꓔꓱꓹ ꓢ ꓕꓲ ꓠꓬ ꓠꓬꓲꓽ ꓠꓬ ꓕꓲ ꓟ ꓓꓯꓽ ꓢ ꓪꓽ ꓥ꓾ ꓢ ꓠꓬ ꓠꓬꓲꓽ ꓟ ꓓꓯꓽ ꓢ ꓪꓽ ꓥ ꓐꓯˍ ꓟ ꓠꓬ ꓢꓶꓽ ꓗꓪ ꓙꓳ ꓔ ꓛꓲ ꓡꓳꓸ ꓟꓳꓻ ꓟ ꓑꓶꓸ ꓓꓴ ꓠꓲ ꓪꓴꓸ ꓡꓰ ꓚꓲꓸ ꓟꓶ ꓢ ꓪꓴꓸ ꓠꓶꓸ ꓗꓪ ꓙꓽ ꓜꓲꓼ ꓢ ꓟ ꓐꓰ ꓪꓴꓸ ꓡꓰ ꓢ ꓢ ꓤ ꓚꓲꓸ ꓟꓶ ꓢ ꓪꓴꓸ ꓫꓵꓽ ꓕꓲ ꓫꓵꓽ ꓥ ꓪ꓿ ꓮ ꓕꓽ ꓟꓴꓽ ꓖꓪ ꓖꓪ ꓡꓰ ꓕꓱ ꓟ ꓠꓽ ꓠꓲ ꓮꓽ ꓟꓯꓹ ꓫꓵꓽ ꓕꓱ ꓡꓱ ꓖꓪ ꓓꓴ ꓙꓳˍ ꓥꓳ꓿ ꓟꓴꓽ ꓖꓪ ꓠꓽ ꓠꓲ ꓦ ꓡꓱ ꓚꓱꓹ ꓕꓲ ꓟ ꓕꓲ ꓟ ꓡꓰ ꓕꓲ ꓟ ꓗꓪ ꓥ ꓟꓲ ꓪꓴꓸ ꓡꓰ ꓖꓪ ꓔꓬ꓿ ꓪꓴꓸ ꓡꓰ ꓠꓬꓲ ꓟꓴꓽ ꓖꓪ ꓠꓬ ꓠꓬ ꓫꓵꓽ ꓙꓳˍ ꓐꓯ ꓕꓽ ꓠꓽ ꓠꓲ ꓕꓲ ꓪꓴ-ꓢ ꓔꓯ ꓫꓱꓸ ꓖꓶˍ ꓟ ꓟꓴꓽ ꓖꓪ꓾ ꓠꓬꓲꓽ ꓠꓬ ꓟꓲ ꓠꓯ ꓗꓹ ꓛꓲ ꓓꓴ ꓔꓯ ꓖꓪˍ ꓟ ꓟꓴꓽ ꓖꓪ꓾ ꓢ ꓠꓽ ꓠꓲ ꓫꓵꓽ ꓔꓯ ꓓꓳꓹ ꓟꓴˍ ꓟ ꓫꓵꓽ ꓔꓯ ꓛꓲ ꓔꓴˍ ꓟ ꓟꓴꓽ ꓖꓪ꓾ ꓢꓲꓽ ꓙꓬ ꓠꓲꓹ ꓛꓲ ꓟꓴꓽ ꓖꓪ꓾ ꓗꓴꓷꓼ ꓔꓯ ꓓꓳꓹ ꓟꓴˍ ꓟ ꓟꓴꓽ ꓖꓪ꓿ ꓮ ꓕꓽ ꓠꓽ ꓠꓲ ꓪ ꓔꓲ ꓔꓯ ꓫꓱꓸ ꓖꓶ ꓫꓵꓽ ꓟꓴꓽ ꓖꓪ ꓕꓱ ꓡꓱ ꓮꓽ ꓟꓯꓹ ꓫꓵꓽ ꓕꓱ ꓡꓱ ꓙꓳˍ ꓠꓹ ꓓꓴ ꓟ ꓥꓳ꓿ ꓖꓳ ꓡꓱ ꓥ ꓟꓲ ꓣꓳ ꓦ ꓡꓱ ꓢꓴ ꓪꓴ-ꓢ ꓤ ꓠꓱ ꓐꓴ ꓠꓽ ꓠꓲ ꓟꓬꓽ ꓠꓬꓲ ꓠꓽ ꓠꓲ ꓪꓴ-ꓢ ꓔꓯ ꓫꓱꓸ ꓖꓶˍ ꓟ ꓕꓱ ꓟ ꓢꓲ ꓠꓲ ꓠꓬꓽ ꓠꓲ ꓬꓰ ꓠ ꓔ ꓥ ꓐꓯ ꓓꓴ ꓟ ꓮꓽ ꓙꓵ ꓢꓴ ꓔꓯ ꓕꓱ ꓡꓱ ꓢꓯꓼ ꓖꓶ ꓡꓯꓽ ꓘꓳ ꓠꓲꓹ ꓫꓵˍ ꓥ꓿ ꓕꓲ ꓧꓪꓸ ꓧꓪ ꓟꓴꓽ ꓖꓪ ꓖꓪ ꓒ ꓐꓴ ꓥ ꓟꓲ ꓪꓴ-ꓢ ꓔꓯ ꓫꓱꓸ ꓖꓶ ꓓꓴ ꓟꓴꓽ ꓖꓪ ꓖꓪ ꓗꓸ ꓠꓯꓸ ꓠꓽ ꓠꓲ ꓟꓲ ꓠꓯ ꓗꓹ ꓛꓲ ꓓꓴ ꓔꓯ ꓕꓲ ꓧꓪꓸ ꓖꓪ ꓖꓰ ꓳ ꓡꓰ ꓗꓷ ꓬꓰ ꓕꓽ ꓮ ꓔꓯ ꓢꓯꓼ ꓐꓽ ꓡꓰˍ ꓟ ꓡꓰ ꓐꓰ ꓳ ꓡꓰ ꓔꓲ ꓡꓳꓸ ꓓꓳ ꓡ ꓥ꓿ ꓮ ꓟꓽ ꓥ ꓢꓲꓽ ꓐꓴ ꓐꓯ ꓢꓲ ꓠꓲ ꓪꓴ-ꓢ ꓔꓯ ꓫꓱꓸ ꓖꓶ ꓓꓴ ꓟꓴꓽ ꓖꓪ ꓕꓲ ꓧꓪꓸ ꓖꓪ ꓔꓴ ꓡ꓿ ꓖꓳ ꓕꓯ ꓠꓬ ꓟꓬꓽ ꓠꓬꓲ ꓡꓯꓸ ꓔꓴ ꓡ ꓟ ꓡꓰ ꓐꓰ ꓳ ꓡꓰ ꓡꓳꓸ ꓓꓳ ꓡ ꓥ꓿ ꓖꓳ ꓡꓱ ꓠꓬꓲ ꓕꓲ ꓐꓱ ꓠꓽ ꓠꓲ ꓪꓴ-ꓢ ꓔꓯ ꓫꓱꓸ ꓖꓶˍ ꓓꓴ ꓟ ꓟꓴꓽ ꓖꓪ ꓖꓪ ꓟ ꓢꓶꓸ ꓟꓽ ꓞꓲ ꓟꓲ ꓠꓯ ꓗꓹ ꓛꓲ ꓓꓴ ꓔꓯ ꓪꓴꓸ ꓡꓰ ꓖꓪ ꓠꓲꓹ ꓫꓵ ꓢꓴ ꓖꓶ ꓙꓳ ꓠꓽ ꓙꓳ꓿ ꓖꓳ ꓡꓱ ꓥ ꓟꓲ ꓣꓳ ꓦ ꓡꓱ ꓢꓴ ꓥꓳ ꓐꓯ ꓠꓬ ꓐꓱ ꓗꓴꓸ ꓠ ꓔ ꓥ ꓐꓯˍ ꓟ ꓥ꓾ ꓒꓯꓽ ꓗꓴꓸ ꓠ ꓔ ꓥ꓾ ꓐꓱ ꓗꓴꓸ ꓠ ꓔ ꓥ꓿ ꓪꓴ-ꓢ ꓔꓯ ꓫꓱꓸ ꓖꓶˍ ꓟ ꓓꓰꓽ ꓬꓰ ꓙꓲꓽ ꓙꓳˍ ꓥ꓿ ꓐꓱ ꓗꓴꓸ ꓠ ꓔ ꓥ ꓐꓯˍ ꓟ ꓠꓬ ꓔꓱ ꓗꓪ ꓢꓲꓽ ꓫꓬ ꓕꓳ ꓶ 12 ꓝꓲꓸ ꓤ ꓥꓪ ꓵ ꓠꓲꓹ ꓫꓵˍ꓿ ꓓ-ꓠꓲ-ꓡꓲ ꓕꓳ ꓶ 3 ꓕꓱ 16 ꓝꓲꓸ ꓗꓪ ꓐꓰ 18 ꓝꓲꓸ ꓗꓪ ꓕꓲ ꓣꓳ ꓠꓲ ꓵ ꓖꓶ ꓡꓯ ꓠꓬ ꓟꓲ-ꓢ-ꓗꓷ-ꓐꓲ ꓮ-ꓐꓶ-ꓠꓲ-ꓗꓳ ꓡꓰ ꓪ ꓔꓲ ꓔꓯ ꓪ ꓔꓲ ꓠꓲ-ꓐꓴ-ꓘꓹ-ꓠꓲ-ꓙꓳ꓾ ꓥꓪ ꓠꓴꓽ ꓠꓬ ꓠꓴ ꓔꓯ ꓪꓴꓸ ꓗꓴꓸ ꓘꓶꓽ ꓫꓸ ꓕꓱ ꓓꓴ ꓟꓽ ꓙꓳ꓿ ꓥꓪ ꓠꓴꓽ ꓡꓰ ꓙ ꓔꓬ ꓟ ꓥꓪ ꓠꓴꓽ ꓪꓴ-ꓢ ꓠꓬ ꓬꓰ ꓔꓬ ꓟ ꓮꓸ ꓗꓴꓸ ꓐꓰ ꓠꓴ ꓡꓯꓼ ꓐꓯ ꓗꓪ ꓐꓰ ꓟꓲ ꓥꓪ ꓠꓴꓽ ꓔꓯ ꓔꓱꓹ ꓓꓳ ꓡ ꓥꓳ꓿ ꓥꓪ ꓠꓴꓽ ꓔꓯ ꓟꓽ ꓔꓱꓹ ꓙ ꓡ ꓐꓷˍ ꓟꓲ ꓪ ꓔꓲꓳ꓾ ꓥꓪ ꓠꓴꓽ ꓠꓽ ꓠꓴ ꓢꓲ ꓔꓯˍ ꓟꓲ ꓟꓽ ꓣꓱꓽ ꓙ꓿ ꓠꓴ ꓡꓰ ꓬꓲꓼ ꓔ ꓟ ꓫꓵꓻ ꓞꓳ ꓐꓬꓱꓽ ꓔꓯˍ ꓟꓲ ꓪꓴꓸ ꓓꓴ ꓟꓽ ꓕꓵꓼ ꓐꓯ ꓖꓶˍ ꓡꓳ꓿ ꓖꓳ ꓟ ꓡꓰ ꓠꓲ ꓓ-ꓠꓲ-ꓡꓲ ꓬꓲ ꓛꓳꓽ ꓐꓯ ꓢ ꓣꓳ ꓥ꓿ ꓬꓲ ꓪꓽ ꓔꓯ ꓝꓴꓲ ꓓꓰꓺ ꓓꓴ ꓟ ꓥꓳ꓿ ꓮꓽ ꓙꓵ ꓢꓴ ꓠꓽ ꓠꓲ ꓠꓲ-ꓐꓴ-ꓘꓹ-ꓠꓲ-ꓜ ꓠꓲ ꓬꓲ ꓙꓱꓽ ꓑꓱꓹ ꓦ ꓓꓴ ꓟ ꓔꓯ ꓪꓴꓸ ꓓꓵ ꓕꓵꓼ ꓠꓹ ꓟ ꓪꓴꓸ ꓡꓰ ꓐꓱ ꓫꓵ꓿ ꓮ ꓕꓽ ꓟꓴꓽ ꓖꓪꓽ ꓢꓯꓼ ꓫꓱꓸ ꓖꓶ ꓢꓯꓼ ꓐꓽ ꓡ ꓢꓯꓼ ꓮꓽ ꓟꓯꓹ ꓫꓵꓽ ꓕꓱ ꓡꓱ ꓬꓰ ꓢꓲ ꓠꓲ ꓖꓳ ꓗꓪ ꓪꓴꓸ ꓓꓵ ꓕꓵꓼ ꓠꓹ ꓟ ꓕꓱ ꓡꓱ ꓬꓰ ꓓꓴ ꓟ ꓥꓳ꓿ ꓖꓳ ꓡꓱ ꓥ ꓟꓲ ꓞꓳ ꓤ ꓪꓴꓸ ꓠꓬꓲ ꓟ ꓗꓪ ꓢꓲ ꓐꓬꓱꓽ ꓖꓳ ꓟ ꓔꓯ ꓪꓴꓸ ꓓꓵ ꓟꓽ ꓕꓵꓼ ꓢꓴ ꓠꓽ ꓠꓲ ꓬꓲ ꓪꓽ ꓠꓬꓲ ꓣꓳ ꓢ ꓣꓳ ꓓꓶꓹ ꓓꓶꓸ ꓓꓰꓽ ꓕꓲ ꓗꓷ ꓡꓰ꓿ ꓖꓳ ꓡꓱ ꓥ ꓟꓲ ꓢꓴ ꓠꓲ ꓢꓰꓼ ꓡ ꓥ ꓐꓯ ꓢꓲ ꓠꓲ ꓪꓴꓸ ꓓꓵ ꓕꓵꓼ ꓟ ꓟꓽ ꓬꓰ꓿ ꓬꓲ ꓪꓽ ꓔꓯ ꓬꓲ ꓪꓽ ꓠꓬ ꓪꓴ-ꓢ ꓔꓯ ꓦ ꓡꓱ ꓢꓴ ꓥ ꓟ ꓠꓬ ꓕꓶꓻ ꓕꓶꓻ ꓪꓴꓸ ꓡꓰ ꓐꓱ ꓗꓴꓸ ꓫꓵꓽ ꓕꓱ ꓟ ꓠꓲꓽ ꓢꓲ ꓤ ꓔꓯ ꓪꓴꓸ ꓓꓵ ꓕꓵꓼ ꓟ ꓥꓪ ꓠꓴꓽ ꓠꓬ ꓪꓴ-ꓢ ꓔꓯ ꓪꓴꓸ ꓓꓵ ꓕꓵꓼ ꓓꓴ ꓕꓵꓼ ꓢꓴ ꓥ ꓐꓯˍ ꓟ ꓢꓴ ꓮꓽ ꓙꓵ ꓢꓴ ꓟꓲꓽ ꓙꓬ ꓢꓲ ꓗꓪ ꓢ ꓣꓳ ꓓꓶꓹ ꓓꓶꓹ ꓙꓳˍ ꓥ ꓟꓲ ꓐꓱ ꓖꓶ ꓐ ꓐꓱ ꓟꓸ ꓖꓶ ꓐ ꓡ ꓟ ꓟꓳꓸ ꓖꓶ ꓐ ꓡ ꓟ ꓕꓱ ꓟ ꓕꓲ ꓙꓳˍ ꓐꓷ꓿ ꓖꓳ ꓟ ꓐꓰ ꓕꓲ ꓡꓰ ꓣꓳ ꓠꓬꓲꓸ ꓠꓬꓲ ꓣꓳ ꓦ ꓡꓱ ꓢꓴ ꓐꓴ ꓕꓲ ꓣꓳ ꓡꓰ ꓕꓲ ꓣꓳ ꓥ ꓟꓲ ꓬꓲ ꓖꓳ ꓡꓱ ꓐꓱ ꓗꓴꓸ ꓠꓯꓹ ꓡꓳ꓿ ꓠꓴ ꓔꓯ ꓕꓱ ꓡꓱ ꓐꓱ ꓟꓽ ꓐꓯ ꓥ ꓟꓲ ꓣꓳ ꓚꓲ ꓛꓬ ꓠꓲꓹ ꓟ ꓗꓪ ꓙꓳ ꓠꓲ ꓪꓴꓸ ꓡꓰ ꓐꓱ ꓗꓴꓸ ꓠ ꓔ ꓥ ꓐꓯˍ ꓟ ꓥ꓿ ꓟꓴꓽ ꓖꓪ ꓖꓪ ꓟ ꓕꓱ ꓟ ꓮꓸ ꓫꓵ ꓑꓶꓸ ꓓꓴ ꓖꓪ ꓐꓯ ꓕꓽ ꓠꓽ ꓠꓲ ꓗꓹ ꓛꓲ ꓕꓯ ꓠꓬ ꓗꓹ ꓛꓲ ꓢꓲ ꓟꓬ ꓐꓲ ꓓꓳ ꓢꓴ ꓙꓳˍ ꓟꓲ ꓠꓲꓹ ꓟ ꓫꓸ ꓕꓯ ꓪꓽ ꓫꓱ ꓠꓬꓲ ꓟꓴꓽ ꓖꓪ ꓖꓪ ꓢꓴ ꓟꓽ ꓙꓳ ꓥ꓿ ꓣꓳ ꓠꓲꓹ ꓠꓲꓹ ꓢꓴ ꓕꓲ ꓣꓳ ꓫꓬꓹ ꓕꓯ ꓠꓬ ꓗꓹ ꓛꓲ ꓠꓬꓲ ꓟꓬ ꓐꓲ ꓓꓳ ꓢꓴ ꓟꓽ ꓙꓳ ꓥ꓿ ꓮ ꓡꓲ ꓥ ꓟꓲ ꓠꓲꓹ ꓟ ꓫꓸ ꓠꓬꓲ ꓟꓬ ꓐꓲ ꓓꓳˍ ꓥꓳ꓿ ꓪꓽ ꓫꓬ ꓠꓬꓲ ꓐꓰ ꓟꓬ ꓐꓲ ꓠꓬꓲ ꓓꓳ ꓠꓬꓲ ꓬꓰ ꓟꓽ ꓐ ꓡ ꓥ꓿ ꓖꓳ ꓡꓱ ꓠꓬꓲ ꓣꓳ ꓮ ꓡꓲ ꓕꓲ ꓣꓳ ꓥ ꓟꓲ ꓗꓹ ꓛꓲ ꓕꓯ ꓠꓬ ꓗꓹ ꓛꓲ ꓪ ꓡꓰ꓾ ꓠꓲꓹ ꓟ ꓫꓸ ꓕꓯ ꓠꓬ ꓫꓸ ꓪ ꓡꓰ꓾ ꓟꓴꓽ ꓗꓪ ꓥ ꓟꓲ ꓬꓲ ꓟꓸ ꓟꓲ ꓠꓬ ꓪꓴꓸ ꓡꓰ ꓛꓳ ꓢꓲ ꓪꓴꓸ ꓡꓰ ꓖꓬ ꓥ꓿ ꓮ ꓜ ꓖꓪ ꓠ ꓔ ꓟ ꓙꓳ꓾ ꓠꓲꓹ ꓞ ꓠꓲꓹ ꓞ ꓖꓪ ꓠ ꓔ ꓟ ꓙꓳ꓿ ꓮ ꓡ ꓝꓴ ꓔꓶ ꓝꓲˍ ꓟ ꓡꓰ ꓐꓰ ꓟꓯꓼ ꓒ ꓔꓶ ꓝꓲˍ ꓟ ꓡꓰ ꓐꓰ ꓖꓪ ꓠ ꓔꓳ ꓫꓵꓽ ꓥ ꓟꓲ ꓪꓴꓸ ꓡꓰ ꓓꓰ ꓙꓳ꓿ ꓣꓳ ꓢꓲ ꓠꓬꓲ ꓟꓴꓽ ꓖꓪ ꓡꓲꓽ ꓔꓯ ꓛꓳ ꓟ ꓐ ꓡ ꓧꓪ ꓠꓲ ꓥ ꓟ ꓥ꓿ ꓪꓴ-ꓢ ꓔꓯ ꓫꓱꓸ ꓖꓶˍ ꓟ ꓥ ꓟꓲ ꓬꓲ ꓖꓳ ꓡꓱ ꓥꓳ꓿ ꓮꓸ ꓫꓵ ꓑꓶꓸ ꓓꓴ ꓣꓳ ꓦ ꓡꓱ ꓢꓴ ꓡꓰ ꓠꓲ ꓪꓴ-ꓢ ꓔꓯ ꓫꓱꓸ ꓖꓶˍ ꓥ꓿ ꓣꓳ ꓪꓴ-ꓢ ꓔꓯ ꓫꓱꓸ ꓖꓶˍ ꓟ ꓕꓱ ꓟ ꓠꓬ ꓦ ꓦ ꓟꓴꓽ ꓟꓽ ꓥ꓿ ꓣꓳ ꓔꓯ ꓝꓴꓲ ꓗꓪ ꓐꓰ ꓚꓱꓹ ꓙ ꓢꓴ ꓪꓴ-ꓢ꓾ ꓣꓳ ꓬꓲ ꓛꓲ ꓫꓵꓻ ꓙ ꓢꓴ ꓢꓲ ꓒꓽ ꓬꓰ-ꓢꓴ ꓠꓬ ꓕꓱ ꓘꓶꓸ ꓫꓵ ꓣꓳ ꓔꓯ ꓠꓲꓹ ꓠꓵˍ ꓟ ꓑꓶꓸ ꓓꓴ ꓬꓲ ꓔꓯ ꓟꓽ ꓫꓱꓸ ꓖꓶ ꓟꓽ ꓓ꓿ ꓬꓲ ꓪꓯꓼ ꓛꓲ ꓠꓬ ꓠꓬꓲꓸ ꓛꓲ ꓪꓴꓽ ꓢꓲ ꓣꓳ ꓔꓯ ꓝꓴꓲ ꓖꓽ ꓖꓶ ꓐ ꓡ ꓐꓯˍ ꓟ ꓕꓱ ꓟ ꓔꓯ ꓓꓵꓽ ꓙꓽ ꓠꓬꓲ ꓢꓲ ꓠꓲ ꓣꓳ ꓪꓴ-ꓢ ꓔꓯ ꓫꓱꓸ ꓖꓶˍ ꓟ ꓥ ꓟꓲ ꓕꓱ ꓟ ꓑꓶꓸ ꓓꓴ ꓥ꓿ ꓬꓲ ꓖꓳ ꓡꓱ ꓟꓽ ꓓꓵꓽ ꓙꓽ ꓙꓽ ꓦ ꓦ ꓕꓲ ꓟꓴꓽ ꓟꓴꓽ ꓕꓲ ꓔꓱꓹ ꓗꓪ ꓕꓲ ꓟꓴꓽ ꓖꓪ ꓕꓲ ꓚꓱꓹ ꓗꓪ ꓡꓳ ꓣꓳ ꓐꓰ ꓕꓲ ꓦ ꓦ ꓟꓴꓽ ꓟꓴꓽ ꓕꓲ ꓡꓰ ꓙꓽ ꓟꓶˍ ꓥꓳ ꓐꓯ ꓠꓬ ꓬꓲ ꓟꓸ ꓟꓲ ꓟꓽ ꓙꓳˍ ꓐꓱ ꓫꓬ ꓠꓯ꓿ ꓬꓲ ꓪꓽ ꓟꓴꓽ ꓖꓪ ꓔꓯ ꓡꓯꓽ ꓘꓳ ꓖꓴ ꓗꓪ ꓥ ꓟꓲ ꓮꓽ ꓟꓯꓹ ꓖꓳ ꓟ ꓔꓯ ꓧꓶ ꓣꓴˍ꓿ ꓟꓴꓽ ꓖꓪ ꓬꓲ ꓟꓸ ꓟꓲ ꓖꓳ ꓟ ꓔꓯ ꓛꓳ ꓢꓲ ꓠꓴ ꓬꓲ ꓔꓯ ꓐꓬꓱꓽ ꓡꓯꓼ ꓒꓯꓹ ꓛꓲ ꓐꓯ ꓡꓶꓸˍ ꓟ ꓒꓬꓱꓽ ꓟꓬ ꓮꓽ ꓙꓵ ꓥ ꓟꓲ ꓧꓳꓹ ꓡꓰ ꓠ꓾ ꓠꓲꓹ ꓟ ꓫꓸ ꓟꓴꓽ ꓖꓪ ꓥ ꓥꓳ ꓐꓯ ꓠꓬ ꓠꓲꓹ ꓟ ꓫꓸ ꓟ ꓡꓰ ꓐꓰ ꓖꓪ ꓟꓸ ꓖꓶ꓿ ꓗꓹ ꓛꓲˍ ꓟ ꓢꓲꓽ ꓙꓲˍ ꓟ ꓟꓴꓽ ꓖꓪ ꓥꓳ ꓐꓯ ꓢꓲꓽ ꓙꓲˍ ꓟ ꓡꓰ ꓐꓰ ꓖꓪ ꓟꓸ ꓖꓶ꓿ ꓪꓴꓸ ꓡꓰ ꓬꓲ ꓕꓯꓽ ꓢꓲ ꓠꓲ ꓬꓲ ꓧꓶ ꓟ ꓪ ꓫꓵ꓿ ꓖꓳ ꓟ ꓐꓰ ꓕꓲ ꓡꓰ ꓣꓳ ꓦ ꓡꓱ ꓢꓴ ꓥ ꓟꓲ ꓬꓲ ꓖꓳ ꓡꓱ ꓥꓳ꓿ ꓠꓲꓹ ꓟ ꓫꓸ ꓟ ꓟꓴꓽ ꓖꓪ꓾ ꓗꓹ ꓛꓲˍ ꓟ ꓟꓴꓽ ꓖꓪ꓾ ꓡꓵꓹ ꓔꓴ ꓖꓶˍ ꓟ ꓟꓴꓽ ꓖꓪ꓾ ꓪꓴꓸ ꓡꓰ ꓫꓱꓸ ꓖꓶ ꓙꓲꓽ ꓙꓳˍ ꓡꓳ꓿ ꓣꓳ ꓟꓷꓽ ꓠꓷꓹ ꓕꓱ ꓟ ꓠꓲ ꓫꓱꓸ ꓖꓶ ꓠ ꓔ꓿ ꓫꓱꓸ ꓖꓶ ꓫꓱꓸ ꓖꓶ ꓕꓲ ꓠꓲꓹ ꓟ ꓗꓪ ꓓꓵꓽ ꓙꓽ ꓔꓬ ꓟꓽ ꓥ꓿ ꓣꓳ ꓠꓸ ꓦꓴ ꓕꓱ ꓟ ꓗꓪ ꓙꓳ ꓟꓷꓽ ꓠꓷꓹ ꓗꓪ ꓙꓳ ꓠꓲ ꓘꓴ ꓓꓳ ꓡ ꓢꓲ ꓠꓬꓲ ꓪꓴ-ꓢ ꓔꓯ ꓠꓲꓹ ꓗꓪ ꓫꓵ ꓫꓵ ꓪꓴꓸ ꓡꓰ ꓢꓯꓼ ꓙꓳ ꓙꓳ ꓪꓴ-ꓢ ꓔꓯ ꓟꓲ ꓓꓳꓽ ꓖꓶ ꓠꓹ ꓟ ꓕꓱ ꓟ ꓠꓽ ꓠꓲ ꓪꓴ-ꓢ ꓠꓲꓹ ꓡꓶꓽ ꓥ ꓪ꓿ ꓕꓲ ꓧꓪꓹ ꓧꓪ ꓣꓳ ꓪꓽ ꓘꓴ ꓦꓲ ꓗꓪ ꓡ ꓕꓯ ꓢꓴ ꓠꓽ ꓖꓪ ꓔꓬ ꓣꓳ ꓠꓲ ꓟꓽ ꓖꓪ ꓔꓬ꓿ ꓖꓪ ꓟꓽ ꓗꓴꓸ ꓔ ꓠꓲ ꓥ ꓟꓽ ꓥ꓿ ꓪꓴꓸ ꓖꓪ ꓠꓲꓹ ꓟꓽ ꓫꓵ꓿ ꓪꓴꓸ ꓡꓰ ꓟꓽ ꓗꓷ ꓡꓰ ꓠꓹ ꓟ ꓣꓳ ꓕꓲ ꓠꓲꓹ ꓟ ꓡꓱꓸꓼ ꓪꓴ-ꓢ ꓔꓯ ꓫꓱꓸ ꓖꓶˍ ꓟ ꓕꓱ ꓟ ꓠꓽ ꓠꓲ ꓮꓽ ꓘꓶꓸ ꓣꓳ ꓚꓬ ꓥ ꓐꓯ ꓓꓴ ꓟ ꓫꓱꓸ ꓖꓶˍ ꓟ ꓟꓴꓽ ꓖꓪ ꓕꓱ ꓟ ꓮꓽ ꓘꓶꓸ ꓣꓳ ꓚꓬ ꓥ ꓐꓯ ꓓꓴ ꓟ ꓝꓮꓲ ꓕꓲ ꓘꓶꓽ ꓐꓯ ꓠꓲꓹ ꓫꓵˍ ꓓꓴ ꓟ ꓠꓽ ꓠꓲ ꓣꓳ ꓪꓴ-ꓢ ꓤ ꓠꓱ ꓐꓴ ꓕꓲ ꓣꓳ ꓡꓰ ꓕꓲ ꓣꓳ ꓮꓽ ꓡ ꓠꓴ ꓪꓽ ꓦ ꓡꓱ ꓡ ꓟ ꓥ ꓟꓲ ꓟꓽ ꓫꓱꓸ ꓡꓯꓽ ꓘꓳ ꓐꓷˍ ꓥꓳ ꓥ꓿ ꓕꓲ ꓣꓳ ꓠꓬ ꓟꓸ ꓒ ꓠꓲ ꓘꓶꓸ ꓖꓶ꓾ ꓕꓲ ꓣꓳ ꓠꓬ ꓣꓳ ꓮꓽ ꓐꓽ ꓟ ꓠꓲ ꓘꓶꓸ ꓖꓶ꓾ ꓕꓲ ꓣꓳ ꓠꓬ ꓛꓳꓽ ꓒꓯꓹ ꓛꓳꓽ ꓤ ꓠꓲ ꓘꓶꓸ ꓖꓶ ꓢꓲ ꓠꓲ ꓦ ꓡꓱ ꓡ ꓢꓴ ꓖꓶ ꓙꓳˍ ꓐꓷˍ ꓥꓳ꓿ ꓕꓲ ꓐꓱ ꓠꓽ ꓠꓲ ꓮꓽ ꓐꓽ ꓟ ꓬꓲ ꓪꓽ ꓡꓰ ꓦ ꓡꓱ ꓢꓴ ꓥ ꓟ ꓑꓶꓸ ꓓꓴ ꓠꓲ ꓪꓴꓸ ꓡꓰ ꓦ ꓡꓱ ꓢꓲ ꓠꓲ ꓪꓴꓸ ꓡꓰ ꓪꓴꓽ ꓡ ꓢꓴ ꓪꓴꓸ ꓡꓰ ꓙꓳ꓿ ꓖꓳ ꓡꓱ ꓥ ꓟꓲ ꓟꓲ ꓠꓯ ꓕꓱ ꓟ ꓗꓪ ꓡꓳꓸ ꓠꓬꓲˍ ꓕꓯ ꓟꓽ ꓦ ꓡꓱ ꓢꓴ ꓕꓲ ꓐꓱ ꓟ ꓠꓬ ꓦ ꓡꓱ ꓡ ꓟ ꓠꓬ ꓮ ꓡꓲ ꓫꓵꓽ ꓗꓪ ꓚꓳ ꓦ ꓡꓱ ꓡ ꓐꓯ ꓔꓯ ꓟꓴꓽ ꓖꓪ ꓢꓯꓼ ꓔꓯ ꓠ ꓠꓹ ꓪ ꓢꓲ ꓠꓲ ꓬꓲ ꓠꓲꓹ ꓟ ꓫꓸ ꓔꓬ ꓟ ꓬꓲ ꓔꓯ ꓔꓳꓹ ꓜꓳꓽ ꓔꓬ ꓟ ꓟꓴꓽ ꓖꓪ ꓟ ꓪꓴꓸ ꓟ ꓔꓯ ꓖꓪ ꓩꓴ ꓡ ꓪ꓿ ꓬꓲ ꓢꓯꓼ ꓖꓶ ꓬꓲ ꓠꓲꓹ ꓟ ꓘꓴꓽ ꓗꓪ ꓓꓶꓽ ꓚꓵꓹ ꓪꓴꓽ ꓪ꓿ ꓮ ꓕꓯ ꓠꓽ ꓖꓳ ꓡꓱ ꓠ ꓠꓹ ꓠꓽ ꓖꓳ ꓡꓱ ꓮ ꓥ ꓠꓽ ꓗꓷ ꓟꓽ ꓜꓳꓽ ꓬꓰ ꓐꓴ ꓡꓯ꓿ ꓟꓴꓽ ꓖꓪ ꓬꓲ ꓟꓸ ꓟꓲ ꓔꓯ ꓠ ꓠꓹ ꓬꓲ ꓢꓯꓼ ꓔꓯ ꓠ ꓠꓹ ꓢꓲ ꓠꓲ ꓬꓲ ꓠꓲꓹ ꓟ ꓟ ꓕꓲ ꓕꓳ ꓛꓲ ꓪ ꓥ꓿ ꓮ ꓡꓲ ꓔꓳ ꓚꓵꓹ ꓬꓯꓼ ꓡꓰ ꓗꓸ ꓬꓯꓼ ꓡꓰ ꓢꓲ ꓠꓲ ꓟꓴꓽ ꓖꓪ ꓢꓯꓼ ꓔꓯ ꓑ ꓙꓽ ꓢꓲ ꓠꓲ ꓟꓴꓽ ꓖꓪ ꓐꓯ ꓘꓶꓽ ꓔꓯ ꓑ ꓙꓽ ꓢꓲ ꓖꓪ ꓟ ꓑ ꓙꓽ ꓢꓲ ꓠꓲ ꓦ ꓡꓱ ꓡ ꓢꓴ ꓠꓲꓹ ꓟꓲ ꓟ ꓦꓬꓼ ꓠꓬꓲ ꓗꓪ ꓮꓽ ꓘꓶꓸ ꓙꓳ꓿ ꓮ ꓟ ꓑꓶꓸ ꓓꓴ ꓠꓴ ꓟꓴꓽ ꓖꓪ ꓐꓳ ꓢꓴ ꓮꓽ ꓘꓶꓸ ꓐꓳ꓾ ꓟꓴꓽ ꓖꓪ ꓡꓯꓼ ꓫꓴ ꓙꓳ ꓢꓴ ꓐꓳ ꓐ ꓡ ꓢꓴ ꓠꓬ ꓮꓽ ꓘꓶꓸ ꓐꓳ꓾ ꓖꓪ ꓢꓴ ꓥ ꓟꓲ ꓮꓽ ꓘꓶꓸ ꓖꓪ꓾ CD ꓗꓪ ꓥ ꓟꓲ ꓗꓷ꓾ ꓮꓸ ꓫꓵ ꓬꓴ-ꓕꓴ ꓗꓪ ꓥ ꓟꓲ ꓗꓷ ꓥ꓾ ꓩꓯꓸ-ꓢꓲ-ꓐꓴ ꓗꓪ ꓥ ꓟꓲ ꓗꓷ ꓢꓲ ꓕꓱ ꓡꓱ ꓬꓰ ꓔꓬ ꓟ ꓠꓬ ꓪꓴ-ꓢ ꓔꓯ ꓫꓱꓸ ꓖꓶˍ ꓟ ꓟꓴꓽ ꓖꓪ ꓕꓱ ꓡꓱ ꓫꓵꓽ ꓢꓴ ꓑ ꓙꓽ ꓡꓰ ꓟ ꓗꓪ ꓚꓳꓸ ꓠꓲ ꓟꓽ ꓦ ꓡꓱ ꓢꓴ ꓥ ꓟꓲ ꓦ ꓡꓱ ꓡꓺꓳ ꓫꓵꓽ꓿ ꓟꓴꓽ ꓖꓪ ꓕꓱ ꓟ ꓬꓸ ꓚꓬꓹ ꓟꓽ ꓬꓸ ꓚꓬꓹ꓾ ꓮꓽ ꓘꓶꓸ ꓬꓸ ꓚꓬꓹ ꓥ꓿ ꓶꓼ ꓓꓳ ꓫꓱꓹ ꓓꓳ ꓚ ꓖꓶ ꓔꓬ ꓟ ꓡꓰ ꓐꓰ ꓖꓶ ꓗꓹ ꓟꓴꓽ ꓖꓪ ꓕꓱ ꓟ꓿ ꓖꓳ ꓡꓱ ꓥ ꓟꓲ ꓣꓳ ꓠꓬ ꓞꓳ ꓗ ꓡ ꓞꓳ ꓡ ꓞꓳ ꓗ ꓡ ꓟꓴꓽ ꓖꓪ ꓕꓲ ꓖꓪ ꓔꓬ ꓐꓷˍ ꓠꓬ ꓪꓴ-ꓢ ꓟꓽ ꓠꓲꓹ ꓒꓴ ꓥ꓿ ꓪꓴ-ꓢ ꓔꓯ ꓫꓱꓸ ꓖꓶ ꓢꓴ ꓪꓴ-ꓢ ꓦ ꓡꓱ ꓢꓴ ꓮ ꓡꓲ ꓕꓲ ꓣꓳ ꓥ ꓟꓲ ꓖꓳ ꓡꓱ ꓬꓰ ꓟꓽ ꓓ ꓥ꓿ ꓪꓴ-ꓢ ꓔꓯ ꓫꓱꓸ ꓖꓶˍ ꓟ ꓡꓰ ꓬꓰ ꓠꓹ ꓟ ꓓꓵꓽ ꓙꓽ ꓔ ꓡꓯ꓿ ꓖꓳ ꓕꓯ ꓠꓬ ꓪꓴ-ꓢ ꓣꓳ ꓔꓯ ꓮꓽ ꓘꓶꓸ ꓠꓲꓹ ꓒꓴˍ ꓥꓳ ꓐꓯˍ ꓟ ꓕꓱ ꓟ ꓚꓲ ꓟꓶ ꓔ ꓡꓯ꓿ ꓟꓴꓽ ꓖꓪ ꓬꓲ ꓡꓲꓽˍ ꓐꓰ ꓬꓲ ꓒꓵꓽ ꓶ ꓥ꓿ ꓟꓴꓽ ꓖꓪ ꓠꓬ ꓟꓸ ꓖꓶ ꓟꓽ ꓗꓴꓸ ꓥ꓿ ꓖꓳ ꓡꓱ ꓥ ꓟꓲ ꓟꓴꓽ ꓖꓪ ꓬꓲ ꓡꓲꓽ ꓕꓱ ꓟ ꓔꓯ ꓮ ꓔꓯꓹ ꓤ ꓪꓴꓸ ꓡꓰ ꓐꓱ ꓖꓶ ꓡꓯꓽ ꓘꓳ ꓠꓲꓹ ꓫꓵ ꓥ꓿ ꓟꓴꓽ ꓖꓪ ꓬꓲ ꓒꓵꓽ ꓶ ꓕꓱ ꓟ ꓠꓽ ꓠꓲ ꓮꓸ ꓫꓵ ꓔꓯ ꓔꓯ ꓢꓲ ꓠꓲ ꓢꓪꓸ ꓦ ꓥ ꓐꓯ ꓕꓯ ꓕꓱ ꓟ ꓠꓽ ꓠꓲ ꓮꓸ ꓫꓵ ꓗꓪ ꓙꓳ ꓢꓪꓸ ꓦ ꓥ ꓐꓯ ꓕꓯ ꓬꓲ ꓪꓽ ꓲ-ꓖ-ꓡ ꓒꓴ ꓥ꓾ ꓩꓽ ꓡ ꓒꓴ꓾ ꓲ-ꓖ-ꓡ ꓒ ꓒꓴ ꓕꓲ ꓒꓯꓼ ꓗꓪ ꓙꓳ ꓢꓪꓸ ꓔ ꓬꓲ꓿ ꓪꓴꓸ ꓟ ꓑꓶꓸ ꓓꓴ ꓠꓲ ꓒꓴ ꓔꓯ ꓢꓪꓸ ꓔ ꓥꓳ ꓐꓯ ꓠꓬ ꓒꓴ ꓔꓯ ꓐꓯ ꓖꓰ ꓠ ꓔ ꓥ꓿ ꓕꓲ ꓒꓯꓼ ꓟ ꓗꓪ ꓠꓬ ꓬꓲ ꓕꓳꓼ ꓡꓰ ꓟ ꓠꓬ ꓠꓬꓲꓽ ꓕꓳꓼ ꓡꓰ ꓙꓳˍ ꓥ꓿ ꓡꓲ ꓢꓴ ꓥꓪ ꓠꓬ ꓕꓳꓼ ꓡꓰ ꓐꓯˍ ꓥꓳ ꓡꓰ ꓥ꓿ ꓮꓸ ꓓꓽ ꓕꓲ ꓕꓳꓼ ꓡꓰ ꓟ ꓗꓪ ꓠꓬ ꓬꓲ ꓟꓳꓸ ꓟ ꓠꓬꓲꓽ ꓟꓳꓸ ꓙꓳ ꓫꓵꓽ꓿ ꓮꓸ ꓓꓽ ꓠꓽ ꓠꓲ ꓕꓲ ꓟꓳꓸ ꓟ ꓗꓪ ꓠꓲ ꓬꓲ ꓑꓯꓸ ꓟ ꓮ ꓠꓬꓲ ꓑꓯꓸ ꓙꓳˍ꓾ ꓠꓬꓲꓽ ꓑꓯꓸ ꓥ꓿ ꓕꓲ ꓑꓯꓸ ꓟ ꓗꓪ ꓠꓽ ꓠꓲ ꓕꓲ ꓟꓳꓸ ꓟ ꓗꓪ ꓠꓽ ꓠꓲ ꓬꓲ ꓑꓯꓸ ꓟ ꓠꓬꓲꓽ ꓑꓯꓸ ꓕꓱ ꓡꓱ ꓙꓬ ꓥꓳ꓿ ꓮꓸ ꓓꓽ ꓠꓽ ꓠꓲ ꓟꓴꓽ ꓖꓪ ꓒꓵꓽ ꓶ ꓥ ꓟꓲ ꓪꓴꓸ ꓡꓰ ꓔꓲ ꓪꓴꓸ ꓡꓰ ꓖꓰ ꓠꓽ ꓔ ꓥ꓿ ꓕꓱ ꓟ ꓠꓽ ꓠꓲ ꓕꓲ ꓒꓯꓼ ꓥ ꓟ ꓑꓶꓸ ꓓꓴ ꓕꓲ ꓒꓯꓼ ꓗꓪ ꓬꓲ ꓞꓰꓻ ꓠꓬ ꓠꓬꓲ ꓞꓰꓻ ꓙꓳˍ꓾ ꓡꓲ ꓞꓰꓻ ꓥ꓿ ꓪꓴꓸ ꓓꓽ ꓠꓽ ꓠꓲ ꓬꓲ ꓪꓽ ꓢꓲ ꓔ ꓠꓴ ꓗꓪ ꓠꓽ ꓠꓲ ꓕꓱ ꓟ ꓔꓯ ꓠꓽ ꓠꓲ ꓕꓱ ꓟ ꓠꓲ ꓕꓲ ꓕꓳꓼ ꓡꓰ ꓥ ꓪ꓿ ꓮꓸ ꓓꓽ ꓕꓱ ꓟ ꓠꓽ ꓠꓲ ꓕꓲ ꓞꓰꓻ ꓕꓱ ꓟ ꓠꓲ ꓕꓲ ꓟꓳꓸ ꓟ ꓥ ꓪ꓿ ꓕꓲ ꓟꓳꓸ ꓐꓯ ꓓꓽ ꓕꓱ ꓡꓰ ꓕꓱ ꓠꓯ ꓐꓯ ꓠ ꓗꓷ ꓬꓰ ꓥꓳ꓿ ꓕꓱ ꓟ ꓠꓲ ꓕꓲ ꓑꓯꓸ ꓟ ꓥ꓿ ꓕꓲ ꓑꓯꓸ ꓟ ꓔꓯ ꓠꓲ ꓣꓳ ꓟꓴꓽ ꓖꓪ ꓐꓳ ꓡꓰ ꓗꓪ ꓠꓲ ꓪꓴꓸ ꓡꓰ ꓐꓳ ꓓꓴ ꓟ ꓥꓳ꓿ ꓕꓱ ꓟ ꓬꓲ ꓟꓳꓻ ꓡꓰ ꓓꓰ ꓐꓯ ꓟꓸ ꓖꓴ ꓫꓵꓽ ꓥ꓿ ꓕꓱ ꓟ ꓠꓽ ꓠꓲ ꓕꓲ ꓒꓯꓼ ꓟ ꓡꓲ ꓞꓰꓻ ꓙꓳˍ ꓥ꓿ ꓕꓲ ꓕꓳꓼ ꓡꓰ ꓗꓪ ꓠꓽ ꓠꓲ ꓠꓬꓲꓽ ꓞꓰꓻ ꓙꓳˍ ꓥ꓿ ꓟꓬꓽ ꓟꓬꓽ ꓟ ꓠꓲ ꓞꓰꓻ ꓙꓶꓻ ꓔꓯ ꓪꓴꓸ ꓡꓰ ꓐꓯ ꓖꓬ ꓥ꓿ ꓕꓱ ꓟ ꓕꓲ ꓞꓰꓻ ꓕꓱ ꓟ ꓠꓲ ꓕꓲ ꓟꓳꓸ ꓕꓱ ꓟ ꓠꓲ ꓕꓲ ꓑꓯꓸ꓿ ꓟꓷꓽ ꓠꓷꓹ ꓗꓪ ꓙꓳ ꓖꓪ ꓠꓹ ꓟ ꓠꓽ ꓠꓲ ꓪꓴꓸ ꓠꓬꓲ ꓫꓬꓼ ꓓꓰꓽ ꓓꓰ ꓙꓳˍ꓿ ꓬꓲ ꓑꓯꓸ ꓟ ꓓꓯꓽ ꓢ ꓞꓽ ꓠ ꓖꓪ ꓐ ꓡꓳ ꓫꓵꓽ ꓠꓽ ꓠꓲ ꓠꓲ ꓖꓶ ꓒꓳꓽ ꓕꓲ ꓢꓲ ꓠꓲ ꓟꓷꓽ ꓠꓷꓹ ꓟ ꓮꓸ ꓫꓵ ꓐꓯ ꓡꓰ ꓟꓽ ꓢꓲ ꓪꓴꓸ ꓡꓰ ꓖꓪ ꓓꓴ ꓟ ꓠꓽ ꓠꓲ ꓮꓽ ꓡ ꓟ ꓬꓲ ꓑꓯꓸ ꓟ ꓓꓯꓽ ꓢ ꓬꓲ ꓐꓶꓹ ꓠꓬꓲ ꓖꓰ ꓠ ꓖꓪ ꓬꓯꓼ ꓓꓴ ꓟ ꓥ꓿ ꓪꓴꓸ ꓡꓰ ꓥ ꓟꓲ ꓟꓬꓱ ꓢꓰꓼ ꓐꓱ ꓶ ꓠꓽ ꓠꓲ ꓓꓵꓽ ꓙꓽ ꓡꓯꓼ ꓟꓽ ꓛꓲ ꓛꓲ ꓪꓴꓸ ꓡꓰ ꓛꓰꓹ ꓐ ꓡ ꓥꓳ꓿ ꓪꓴꓸ ꓡꓰ ꓥ ꓟꓲ ꓟꓷꓽ ꓠꓷꓹ ꓠꓯ ꓪꓴꓸ ꓠꓬꓲ ꓖꓪ ꓟꓽ ꓠ ꓐꓯ ꓫꓵ꓿ ꓪꓴꓸ ꓠꓬꓲ ꓖꓪ ꓐꓯ ꓕꓽ ꓮꓸ ꓫꓵ ꓐꓯ ꓡꓰ ꓚꓬꓹ ꓟꓽ ꓠ ꓬꓲ ꓟꓸ ꓟꓲ ꓟꓽ ꓙꓳ ꓗꓷ ꓬꓰ꓿ ꓕꓱ ꓟ ꓔꓯ ꓠꓽ ꓠꓲ ꓬꓲ ꓪꓽ ꓢꓲ ꓔ ꓠꓴ ꓗꓪ ꓠꓽ ꓠꓲ ꓦꓳ ꓠꓴ ꓥ꓾ ꓕꓱ ꓟ ꓠꓲ ꓦꓯꓸ ꓠꓴ꓾ ꓕꓱ ꓟ ꓠꓽ ꓠꓲ ꓘꓪ ꓣ ꓠꓴ꓾ ꓕꓱ ꓟ ꓠꓽ ꓠꓲ ꓲ ꓠꓴ꓾ ꓕꓱ ꓟ ꓠꓽ ꓠꓲ 60 ꓠꓴ꓿ ꓪꓴꓸ ꓡꓰ ꓐꓯ ꓥꓳ꓿ ꓕꓲ ꓒꓯꓼ ꓗꓪ ꓠꓽ ꓠꓲ ꓬꓲ ꓑꓯꓸ ꓟ ꓠꓽ ꓠꓲ 16 ꓑꓯꓸ ꓙꓳˍ ꓥ꓿ ꓬꓲ ꓟꓳꓸ ꓟ ꓠꓽ ꓠꓲ ꓕꓲ ꓒꓯꓼ ꓗꓪ ꓠꓽ ꓠꓬ ꓙꓳˍ ꓦꓰꓼ ꓟꓳꓸ꓿ ꓬꓲ ꓞꓰꓻ ꓟ ꓠꓬ ꓮ ꓠꓬ ꓞꓰꓻ ꓙꓳˍ꓾ ꓕꓲ ꓒꓯꓼ ꓗꓪ ꓡꓲ ꓞꓰꓻ꓿ ꓕꓲ ꓕꓳ ꓡꓰ ꓗꓪ ꓬꓲ ꓕꓳ ꓡꓰ ꓟ ꓠꓬ ꓟ ꓙꓳˍ꓾ ꓠꓬꓲ ꓕꓳ ꓡꓰ ꓕꓱ ꓡꓰ ꓙꓳˍ ꓥꓳ ꓥ꓿ ꓕꓱ ꓟ ꓠꓬ ꓟꓴꓽ ꓖꓪ ꓐꓳ ꓔ ꓟ ꓬꓲ ꓡꓲꓽ ꓬꓲ ꓒꓲꓼ ꓥ꓿ ꓪꓴꓸ ꓗꓪ ꓙꓳ ꓣꓴ ꓔ ꓥ ꓐꓯ ꓠꓴ ꓟ ꓕꓲ ꓧꓪꓹ ꓧꓪ ꓣꓳ ꓟꓴꓽ ꓖꓪ ꓕꓱ ꓟ ꓔꓯ ꓬꓲ ꓒꓵꓽ ꓶ ꓟ ꓔꓯ ꓐꓯ ꓕꓽ ꓕꓲ ꓗꓸ ꓙꓳ ꓕꓲ ꓗꓸ ꓕꓲ ꓕꓱ ꓙꓳ ꓪꓴꓸ ꓡꓰ ꓐꓯ ꓚꓬꓹ ꓥ꓿ ꓬꓲ ꓚꓬ ꓠꓽ ꓟꓷꓽ ꓠꓷꓹ ꓟ ꓪꓴꓸ ꓡꓰ ꓐꓯ ꓧꓪ ꓠꓲ ꓥ ꓖꓳ ꓡꓱ ꓥ ꓟꓲ ꓟꓴꓽ ꓖꓪ ꓬꓲ ꓡꓲꓽ ꓔꓯ ꓐꓯ ꓥꓳ ꓐꓯ ꓠꓬ ꓬꓲ ꓞꓰꓻ ꓕꓲ ꓞꓰꓻ ꓠꓲ ꓕꓲ ꓟꓳꓸ ꓕꓲ ꓗꓸ ꓠꓲ ꓕꓲ ꓕꓱ ꓐꓯ ꓖꓶ ꓠꓲ ꓕꓲ ꓞꓰꓻ ꓕꓲ ꓟꓳꓸ ꓪꓴꓸ ꓡꓰ ꓢꓲ ꓐꓯ ꓠꓽ ꓔꓳ ꓫꓵꓽ ꓕꓲ ꓑꓯꓸ ꓪꓴꓸ ꓕꓽ ꓠꓲ ꓮ ꓟꓶ ꓢ ꓑꓯꓸ ꓖꓶ ꓙꓳˍ ꓢꓶꓽ ꓥ꓿ ꓢ ꓑꓯꓸ ꓟ ꓠꓯꓼ ꓠꓲ ꓕꓱ ꓗꓪ ꓟꓽ ꓐꓳ ꓪ ꓢꓲ ꓛꓬ ꓢ ꓑꓯꓸ ꓟ ꓠꓽ ꓠꓲ ꓕꓱ ꓗꓪ ꓕꓱ ꓟ ꓕꓲ ꓟꓳꓸ ꓥꓳ ꓥ꓿ ꓕꓲ ꓟꓳꓸ ꓟ ꓔꓯ ꓕꓱ ꓟ ꓕꓲ ꓡ ꓕꓽ ꓠꓽ ꓠꓲ ꓪꓴꓸ ꓡꓰ ꓢ ꓑꓯꓸ ꓗꓷ ꓬꓰ ꓐꓷ꓿ ꓮꓸ ꓫꓵ ꓑꓶꓸ ꓓꓴ ꓐꓯ ꓕꓽ ꓕꓱ ꓟ ꓕꓲ ꓟꓳꓸ ꓥ ꓕꓽ ꓠꓽ ꓠꓲ ꓕꓱ ꓗꓪ ꓓꓸ ꓕꓱ ꓟ ꓡ ꓕꓽ ꓕꓱ ꓟ ꓕꓲ ꓐꓶꓽ ꓕꓲ ꓐꓶꓽ ꓟ ꓬꓲ ꓐꓶꓹ ꓔ ꓠꓽ ꓔꓳ ꓫꓬꓼ ꓠꓯ ꓮꓸ ꓢꓲ ꓔ ꓠꓴ ꓬꓲ ꓡꓲꓽ ꓗꓪ ꓠꓯ ꓪꓴꓸ ꓡꓰ ꓗꓷ ꓬꓰ ꓐꓷ꓿ ꓣꓳ ꓕꓲ ꓠꓬꓲ ꓢ ꓐꓳ ꓟ ꓗꓪ ꓠꓯ ꓮ ꓔꓲꓸ ꓓꓽ ꓟꓽ ꓫꓱꓸ ꓧꓪ ꓓꓴ ꓟ ꓙꓳ ꓡꓰ ꓥ ꓟꓲ ꓒꓵꓽ ꓶ ꓠꓬ ꓕꓲ ꓡꓰ ꓥꓳ꓿ ꓕꓱ ꓟ ꓕꓲ ꓟꓳꓸ ꓥ ꓕꓽ ꓓꓸ ꓕꓱ ꓟ ꓡ ꓥꓳ ꓐꓯ ꓠꓲ ꓕꓱ ꓟ ꓕꓲ ꓟꓳꓸ ꓒꓵꓽ ꓟ ꓕꓲ ꓐꓶꓽ ꓶꓻ ꓕꓽ ꓠꓬꓲ ꓐꓶꓹ ꓔ ꓩꓴ ꓡ ꓕꓽ ꓠꓬꓲ ꓮ ꓠꓬꓲ ꓗꓷ ꓪ꓿ ꓕꓲ ꓟꓳꓸ ꓟ ꓔ ꓕꓲ ꓑꓯꓸ ꓟ ꓔ ꓕꓽ ꓠꓬꓲ ꓮ ꓠꓬꓲ ꓢ ꓑꓯꓸ ꓪꓴꓸ ꓡꓰ ꓥ ꓪ꓿ ꓧꓶꓸ ꓕꓯ ꓦꓬꓼ ꓠꓬꓲ ꓗꓪ ꓓꓳꓹ ꓟꓴ ꓡꓱ ꓗꓪ ꓟ ꓟꓽ ꓙꓳ ꓓꓸ ꓕꓲ ꓟ ꓓꓯ ꓙꓳ ꓫꓵꓽ꓿ ꓪꓴꓸ ꓡꓰ ꓥ ꓟꓲ ꓖꓪ ꓕꓽ ꓠꓽ ꓠꓲ ꓖꓪ ꓜꓳꓽ ꓠꓽ ꓔꓲ ꓖꓪ ꓠꓬ ꓐꓳ ꓟ ꓗꓪ ꓢꓲ ꓠꓲ ꓐꓳ ꓟꓽ ꓜꓳꓽ ꓐꓯ ꓓꓴ ꓟ ꓓꓰꓽ ꓥꓳ꓿ ꓪꓴꓸ ꓡꓰ ꓠꓬꓲ ꓟꓴꓽ ꓖꓪ ꓒꓶꓻ ꓟꓸ ꓢꓲ ꓠꓲ ꓪꓴꓸ ꓟ ꓔꓯ ꓒꓶꓻ ꓟꓸ ꓡ ꓕꓽ ꓒꓶꓻ ꓟꓸ ꓟꓽ ꓠꓸ ꓫꓬꓼ ꓠꓯ꓿ ꓪꓴꓸ ꓐꓯ ꓖꓯ ꓕꓱ ꓟ ꓕꓲ ꓟꓳꓸ ꓓꓰꓽ ꓗꓷ ꓥꓳ ꓐꓯ ꓠꓬ ꓖꓳ ꓢ ꓕꓲ ꓑꓯꓸ ꓙꓳ ꓕꓽ ꓪꓴꓸ ꓐꓯ ꓪꓴꓸ ꓟ ꓔꓯ ꓢ ꓑꓯꓸ ꓟ ꓔꓯ ꓕꓲ ꓞꓲ ꓢꓪꓸ ꓓꓴ ꓥ ꓐꓯ ꓠꓴ ꓟ ꓥ꓿ ꓪꓴꓸ ꓡꓰ ꓗꓷ ꓣꓳ ꓫꓬꓼ ꓠꓯ꓿ ꓪꓴꓸ ꓡꓰ ꓠꓬꓲ ꓟꓸ ꓕꓽ ꓟꓸ ꓟꓽ ꓠꓸ ꓫꓵꓽ꓿ ꓪꓴꓸ ꓡꓰ ꓥ ꓟꓲ ꓕꓱ ꓟ ꓟꓶ ꓬꓲ ꓡꓲꓽ ꓟ ꓕꓱ ꓟ ꓔꓯ ꓗꓹ ꓣꓱꓽ ꓕꓽ ꓠꓽ ꓠꓲ ꓮ ꓡꓲ ꓒꓶꓻ ꓡꓰ ꓪꓴꓸ ꓡꓰ ꓒꓶꓻ ꓠꓸ ꓥꓳ ꓥ꓿ ꓪꓴꓸ ꓡꓰ ꓒꓶꓻ ꓠꓸ ꓥꓳ꓿ ꓕꓱ ꓟ ꓕꓲ ꓟ ꓔ ꓡ ꓦ ꓑ ꓕꓲ ꓑꓯꓸ ꓗꓷ ꓡ ꓕꓽ ꓠꓬꓲ ꓕꓲ ꓞꓰꓻ ꓖꓶ ꓪꓴꓸ ꓫꓵꓽ꓿ ꓔꓯ ꓗꓪ ꓟꓶ ꓕꓲ ꓟ ꓔꓯ ꓥꓳ ꓐꓯ ꓕꓽ ꓠꓽ ꓠꓲ ꓥꓪ ꓕꓲ ꓟ ꓡ ꓪ ꓗꓪ ꓥꓪ ꓕꓲ ꓟ ꓡ ꓕꓽ ꓠꓽ ꓠꓲ ꓕꓲ ꓟ ꓠꓯ ꓪꓴꓸ ꓡꓰ ꓕꓲ ꓞꓰꓻ ꓗ ꓪꓴꓸ ꓡꓰ ꓢꓪꓸ ꓠꓽ ꓣꓳ ꓫꓬꓼ ꓠꓯ꓿ ꓧꓶꓸ ꓕꓯ ꓦꓬꓼ ꓠꓬꓲ ꓗꓪ ꓪꓴꓸ ꓡꓰ ꓢꓪꓸ ꓟꓽ ꓠꓸ ꓮ ꓗꓪ ꓓꓸ ꓕꓲ ꓟ ꓓꓰꓽ ꓙꓳ ꓕꓽ ꓠꓲ ꓢ ꓑꓯꓸ ꓝꓴꓸ ꓧꓶꓽ ꓡꓰ ꓪꓴꓸ ꓡꓰ ꓬꓲ ꓒꓵꓽ ꓶ ꓟ ꓠꓬ ꓡꓳꓸ ꓓꓳ ꓡꓳ ꓫꓵꓽ꓿ ꓖꓳ ꓡꓱ ꓥ ꓟꓲ ꓖꓪ ꓓꓴ ꓟ ꓠꓬ ꓖꓪ ꓜꓳꓽ ꓔꓬ ꓪꓴꓸ ꓡꓰ ꓗꓹ ꓥ꓿ ꓮ ꓟꓶ ꓠꓽ ꓠꓲ ꓟꓴꓽ ꓖꓪ ꓗꓹ ꓘꓶꓽ ꓒꓴ ꓓꓴ ꓥ ꓠꓬ ꓬꓲ ꓢꓳ ꓕꓴꓽ ꓒꓲꓹ ꓓꓴ ꓖꓳ ꓟ ꓔꓯ ꓢꓴ ꓟꓴ ꓗꓪ ꓮ ꓔꓯ ꓐꓯ ꓠꓲꓹ ꓫꓵˍ ꓥ꓿ ꓠꓱꓸ ꓐꓯ ꓟꓴꓽ ꓖꓪ ꓮꓽ ꓟꓯꓹ ꓗꓪ ꓙꓳˍ ꓓꓴ ꓟ ꓔꓯ ꓐꓯ ꓖꓴ ꓟꓽ ꓓ ꓥ꓿ ꓕꓱ ꓟ ꓓꓯꓽ ꓢ ꓖꓶ ꓙꓳˍ ꓥꓳ꓿ ꓖꓳ ꓡꓱ ꓥ ꓟꓲ ꓣꓳ ꓓꓳ ꓟꓴ ꓕꓳ ꓗꓪ ꓠꓽ ꓠꓲ ꓟꓴꓽ ꓖꓪ ꓬꓲ ꓢꓳ ꓕꓴꓽ ꓒꓲꓹ ꓓꓴ ꓐꓯ ꓠꓽ ꓔ ꓟꓽ ꓫꓱꓸ ꓡꓯꓽ ꓘꓳˍ ꓟ 11 ꓟ ꓙꓳˍ꓿ 11 ꓟ ꓕꓱ ꓟ ꓔꓯ ꓮ ꓔꓯ ꓤ ꓪꓴꓸ ꓡꓰ ꓐꓯ ꓢꓲ ꓠꓲ ꓣꓳ ꓦ ꓑ ꓖꓪ ꓖꓶ ꓖꓪ ꓜꓽ ꓠꓬꓲ ꓡꓯ ꓟꓽ ꓥ꓿ ꓓꓳ ꓟꓴ ꓕꓳ ꓟ ꓗꓪ ꓔꓬ ꓙꓳˍ ꓐꓳ ꓫꓵꓽ ꓠꓲ ꓥ ꓖꓪ ꓕꓯ ꓘꓶꓽ ꓢ ꓬꓲ ꓢꓲ ꓠꓲ ꓬꓲ ꓦꓳ ꓫꓵꓽ 20 ꓛꓬ ꓛꓬ ꓓꓰ ꓬꓰ ꓦꓴ ꓢꓯ ꓮ ꓡ ꓬꓰ ꓡꓰ ꓬꓰ ꓟꓽ ꓛꓲ ꓠ ꓔ ꓐꓷ꓿ ꓓꓳꓹ ꓟꓴ ꓕꓳ ꓟ ꓔꓯ ꓗꓪ ꓙꓳ ꓪꓴ ꓫꓵ ꓠꓲ ꓮ ꓟꓶ ꓖꓪ ꓠꓬꓲ ꓡꓴ ꓬꓰ ꓡꓯ꓿ ꓬꓲ ꓪꓴꓸ ꓕꓲ ꓫꓵꓽ ꓟ ꓠꓽ ꓠꓲ ꓣꓳ ꓓꓳꓹ ꓟꓴ ꓕꓳ ꓗꓪ ꓕꓱ ꓡꓱ ꓟꓳꓻ ꓡ ꓥꓳ꓿ ꓠꓬꓲ ꓠꓬꓲ ꓕꓱ ꓡꓱ ꓮ ꓕꓽ ꓢꓲ ꓠꓲ ꓔꓯ ꓗꓪ ꓕꓲ ꓕꓱ ꓔꓳ ꓫꓵꓽ ꓖꓶ ꓙꓳ ꓡ꓿ ꓘꓰꓻ ꓔꓯ ꓢꓲ ꓟꓳꓸ ꓠꓽ ꓠꓲ ꓬꓲ ꓟꓶꓽ ꓢꓲ ꓐꓯ ꓠꓲ ꓪꓴꓸ ꓟ ꓠꓽ ꓠꓲ ꓮꓽ ꓘꓶꓸ ꓠꓲ ꓐꓯ ꓟꓽ ꓛꓬ꓿ ꓘꓰꓻ ꓪꓴꓸ ꓟ ꓠꓽ ꓠꓲ ꓢꓲ ꓔ ꓠꓴ ꓢꓪꓸ ꓕꓽ ꓢꓲ ꓟꓬꓽ ꓟꓬꓽ ꓠꓬ ꓠꓲ ꓙꓱꓽ ꓗꓬ꓿ ꓔꓯ ꓗꓪ ꓠꓬꓲꓽ ꓠꓬꓲꓽ ꓕꓱ ꓔꓳꓸ ꓫꓵꓽ ꓟꓳꓻ ꓡ ꓥ ꓓꓳꓹ ꓟꓴ ꓕꓳ ꓗꓪ ꓮꓽ ꓟꓯꓹ ꓖ ꓙꓳ꓾ ꓮꓽ ꓟꓯꓸ ꓛꓬ ꓙꓳ꓿ ꓪꓴꓸ ꓔ ꓪꓴꓸ ꓟ ꓠꓽ ꓠꓲ ꓮꓸ ꓫꓵ ꓬꓲ ꓟꓸ ꓟꓲꓽ ꓥ ꓐꓯ ꓕꓽ ꓮꓽ ꓢꓳꓸ ꓣꓳ ꓕꓲ ꓒꓯꓼ ꓗꓪ ꓠꓬꓲꓽ ꓠꓬꓲꓽ ꓟ ꓙꓳ ꓓꓴ ꓟ ꓠꓽ ꓮꓸ ꓫꓵ ꓥ꓿ ꓕꓲ ꓒꓯꓼ ꓗꓪ ꓠꓬꓲꓽ ꓟ ꓙꓳ ꓫꓵꓽ ꓕꓲ ꓟ ꓙꓳ ꓮꓸ ꓫꓵ ꓥ꓿ ꓬꓲ ꓕꓳ ꓡꓲ ꓥꓳ ꓡꓰ꓿ ꓪꓴꓸ ꓐꓯ ꓟꓴꓽ ꓖꓪ ꓕꓲ ꓕꓲ ꓟ ꓟ ꓠꓽ ꓕꓲ ꓗꓪ ꓠꓬꓲꓽ ꓟ ꓕꓲ ꓟ ꓔꓯ ꓕꓲ ꓟ ꓔꓯ ꓛꓳ ꓕꓽ ꓠꓲ ꓬꓲ ꓕꓳ ꓡꓲ ꓗꓪ ꓙꓳ ꓠꓲ ꓪꓴꓸ ꓡꓰ ꓒꓵꓽ ꓶ ꓟ ꓢꓪꓸ ꓥꓳ ꓫꓵꓽ ꓕꓲ ꓟ ꓥ ꓐꓷ ꓐꓯ ꓟ ꓪꓴꓸ ꓟ ꓪꓴꓸ ꓠꓶꓸ ꓗꓪ ꓕ ꓛꓲ ꓙꓽ ꓟꓶ ꓠꓽ ꓔ꓿ ꓕꓲ ꓗꓪ ꓠꓬꓲꓽ ꓦꓯꓸ ꓟꓽ ꓫꓵꓸ ꓧꓳ ꓡ ꓟꓽ ꓥ꓿ ꓮ ꓕꓲ ꓛꓱꓽ ꓕꓲ ꓟ ꓟ ꓠꓽ ꓠꓲ ꓠꓬꓲꓽ ꓕꓲ ꓡ ꓕꓽ ꓠꓲ ꓕꓲ ꓗꓳꓹ ꓗꓪ ꓠꓽ ꓠꓲ ꓠꓬꓲꓽ ꓕꓳ ꓡꓲ ꓟ ꓠꓬꓲꓽ ꓟ ꓙꓳ ꓐꓷ ꓡꓯ꓿ ꓠꓬꓲꓽ ꓕꓳ ꓡꓲ ꓟ ꓠꓬꓲꓽ ꓟ ꓙꓳ ꓕꓽ ꓠꓬꓲ ꓞꓰꓻ ꓥ꓿ ꓡꓲ ꓞꓰꓻ ꓡꓲ ꓞꓰꓻ ꓙꓳ ꓫꓵꓽ ꓥ ꓐꓷ ꓐꓯ ꓓꓴ ꓟ ꓪꓴꓸ ꓡꓰ ꓔ ꓛꓲ ꓢꓷꓸ ꓡꓳ ꓫꓵꓽ꓿ ꓪꓴꓸ ꓐꓯ ꓠꓽ ꓠꓲ ꓕꓱ ꓟ ꓠꓽ ꓠꓲ ꓠꓬꓲꓽ ꓶꓹ ꓥ ꓐꓷ ꓡꓯ꓿ ꓕꓲ ꓞꓰꓻ ꓟ ꓕꓲ ꓶꓹ ꓶꓹ ꓓꓳ ꓫꓬ ꓟꓽ ꓥ ꓟꓽ ꓥ꓿ ꓪꓴꓸ ꓟ ꓪꓴꓸ ꓡꓰ ꓶꓹ ꓥꓳ ꓐꓯ ꓠꓽ ꓠꓲ ꓖꓪ ꓠꓯꓹ ꓖꓪ ꓠꓸ ꓥꓳ ꓪꓴꓸ ꓡꓰ ꓥ ꓟꓲ ꓟꓴꓽ ꓖꓪ ꓬꓲ ꓡꓲꓽ ꓔꓯ ꓟꓽ ꓫꓱꓸ ꓬꓯꓼ꓿ ꓮꓸ ꓫꓵ ꓑꓶꓸ ꓓꓴ ꓬꓲ ꓕꓳ ꓡꓲ ꓙꓶꓻ ꓔꓯ ꓥ ꓟ ꓑꓶꓸ ꓓꓴ ꓕꓲ ꓕꓳ ꓡꓲ ꓟ ꓔꓯ ꓕꓲ ꓶꓹ ꓡꓰ ꓪꓴꓸ ꓡꓰ ꓶꓹ ꓬꓰ ꓠ ꓔꓳ ꓫꓵꓽ꓿ ꓮ ꓕꓽ ꓕꓲ ꓗꓳꓹ ꓗꓪ ꓠꓽ ꓠꓲ ꓠꓬꓲꓽ ꓕꓳ ꓡꓲ ꓙꓳ ꓟꓳ ꓕꓲ ꓗꓳꓹ ꓐꓯ ꓓꓴ ꓟ ꓠꓽ ꓠꓲ ꓟꓴꓽ ꓖꓪ ꓕꓲ ꓗꓳꓹ ꓐꓯ ꓓꓴ ꓟ ꓕꓲ ꓡꓯꓼ ꓒꓯꓹ ꓛꓲ ꓓꓴ ꓕꓲ ꓟ ꓙꓳ ꓟ ꓬꓲ ꓘꓴꓽ ꓗꓪ ꓟ ꓐꓱ ꓫꓬ ꓠꓯ꓿ ꓪꓴꓸ ꓗꓪ ꓠꓽ ꓠꓲ ꓕꓱ ꓡꓰ ꓠꓬꓲꓽ ꓕꓳ ꓡꓲ ꓙꓳ ꓬꓯꓼ ꓠꓯ꓿ ꓕꓱ ꓟ ꓕꓲ ꓕꓳ ꓡꓲ ꓕꓱ ꓟ ꓕꓲ ꓕꓳ ꓡꓲ ꓕꓲ ꓗꓳꓹ ꓘꓴꓽ ꓗꓪ ꓠꓬ ꓠꓬꓲꓽ ꓕꓳ ꓡꓲ ꓙꓳ ꓥ ꓐꓯ ꓓꓴ ꓟ ꓬꓲ ꓢꓷꓸ ꓡꓰ ꓓꓴ ꓥ ꓪ꓿ ꓪꓴꓸ ꓟ ꓪꓴꓸ ꓠꓶꓸ ꓗꓪ ꓪꓴꓸ ꓡꓰ ꓚꓲ ꓗꓷ ꓔ꓿ ꓪꓴꓸ ꓔꓯ ꓪꓴꓸ ꓟ ꓡꓰ ꓔꓳꓸ ꓫꓵꓽ ꓟꓴꓽ ꓖꓪ ꓟ ꓗꓪ ꓥ ꓠꓲ ꓔꓯ ꓥꓳꓽ ꓟ ꓮ ꓔꓯ ꓬꓰ ꓦ ꓕꓲ ꓗꓪ ꓫꓵꓽ ꓢꓲ ꓗꓴꓸ ꓕꓲ ꓕꓲ ꓢꓯꓼ ꓟ ꓪꓴꓸ ꓟ ꓧꓪ ꓠꓬꓲ ꓡꓯ ꓥ꓿ ꓫꓵꓽ ꓢꓲ ꓗꓴꓸ ꓢꓯꓼ ꓕꓲ ꓟ ꓮ ꓗꓪ ꓕꓲ ꓞꓰꓻ ꓕꓲ ꓶꓻ ꓶꓻ ꓠꓬꓹ ꓓꓴ ꓟꓽ ꓥ꓿ ꓮꓸ ꓫꓵ ꓑꓶꓸ ꓓꓴ ꓬꓲ ꓕꓳꓼ ꓡꓰ ꓙꓰ ꓗꓪ ꓙꓳ ꓠꓲ ꓬꓲ ꓒꓵꓽ ꓟꓴ ꓢꓪꓸ ꓦ ꓟ ꓑꓶꓸ ꓓꓴ ꓠꓲ ꓕꓲ ꓕꓳꓼ ꓡꓰ ꓟ ꓕꓲ ꓶꓻ ꓪꓴꓸ ꓡꓰ ꓢꓪꓸ ꓓꓳ ꓫꓵꓽ꓿ ꓮ ꓐꓳ ꓠꓲ ꓠꓽ ꓞꓰꓻ ꓟ ꓢꓲ ꓕꓲ ꓶꓻ ꓶꓻ ꓠ ꓗꓷ ꓣꓳ ꓫꓵꓽ ꓬꓲ ꓞꓰꓻ ꓔꓯ ꓐꓯ ꓥꓳ ꓐꓯ ꓠꓽ ꓠꓲ ꓠꓽ ꓞꓰꓻ ꓟ ꓕꓲ ꓶꓻ꓾ ꓠꓽ ꓞꓰꓻ ꓟ ꓕꓲ ꓶꓻ ꓕꓽ ꓮ ꓠꓬꓲ ꓶꓻ ꓥ꓾ ꓠꓬꓲꓽ ꓶꓻ ꓥꓳ ꓡꓰ꓿ ꓮ ꓗꓪ ꓠꓱꓸ ꓐꓯꓼ ꓥꓳꓽ ꓗꓪ ꓠꓽ ꓠꓴ ꓔꓴ ꓗꓪ ꓡꓯꓼ ꓒꓯꓹ ꓶꓻ ꓓꓴ ꓟ ꓡꓲ ꓢꓴ ꓥꓪ ꓡꓰ ꓠꓬꓲꓽ ꓛꓲ ꓠꓬꓲꓽ ꓱꓹ ꓐꓳ ꓦ ꓕꓽ ꓚꓵ ꓫꓬꓹ ꓟ ꓮꓸ ꓫꓵꓹ ꓟꓽ ꓐꓳ ꓦ ꓟ ꓪꓴꓸ ꓡꓰ ꓟꓴꓽ ꓖꓪ ꓘꓰꓸ ꓕꓱ ꓟ ꓗꓪ ꓙꓳ ꓢꓪꓸ ꓢꓲ ꓠꓲ ꓪꓴꓸ ꓡꓰ ꓖꓪ ꓙꓳ ꓫꓵꓽ ꓥ꓿ ꓕꓱ ꓟ ꓗꓷ ꓬꓲ ꓟꓸ ꓟꓲꓽ ꓙꓳˍ ꓥ ꓮ ꓑ ꓐꓯ ꓓꓴ ꓥꓳ꓿ ꓕꓱ ꓟ ꓠꓽ ꓠꓲ ꓮ ꓟꓶ ꓕꓱ ꓑ ꓡꓰ ꓐꓯ ꓦ ꓠꓲ ꓕꓲ ꓟ ꓠꓽ ꓠꓲ ꓕꓲ ꓗꓳꓹ ꓗꓪ ꓕꓱ ꓡꓰ ꓠꓬꓲꓽ ꓶꓻ ꓕꓱ ꓡꓰ ꓙꓳˍ ꓕꓽ ꓠꓲ ꓬꓲ ꓪꓴꓸ ꓕꓲ ꓶꓻ ꓗꓪ ꓙꓳ ꓪꓴꓸ ꓔꓴˍ ꓥ ꓐꓱ ꓫꓬꓼ ꓠꓯ ꓪꓴꓸ ꓡꓰ ꓥ ꓟꓲ ꓕꓱ ꓗꓪ ꓠꓬꓲꓽ ꓗ ꓡ ꓚꓰꓼ ꓥꓳ ꓐꓯ ꓠꓬ ꓮ ꓡꓲ ꓥ ꓠꓬꓽ ꓑꓳꓸ ꓱꓽ ꓔ ꓕꓲ ꓐꓯ ꓢꓲ ꓠꓲ ꓠꓬꓲꓽ ꓐꓯ ꓓꓴ ꓕꓲ ꓟ ꓗꓪ ꓙꓳ ꓪꓴꓸ ꓔꓴ ꓫꓵꓽ꓿ ꓖꓳ ꓡꓱ ꓥ ꓟꓲ ꓕꓱ ꓗꓪ ꓕꓲ ꓗ ꓡ ꓕꓽ ꓠꓽ ꓠꓲ ꓬꓲ ꓪꓴꓸ ꓕꓲ ꓠꓬꓲꓽ ꓐꓯ ꓓꓴ ꓟ ꓗꓪ ꓙꓳ ꓕꓲ ꓗꓪ ꓙꓳ ꓪꓴꓸ ꓔꓴˍ ꓥ ꓐꓯ ꓓꓴ ꓟ ꓬꓲ ꓢꓷꓸ ꓡꓰ ꓓꓴ ꓥ ꓪ꓿ ꓗꓪ ꓠꓬꓲ ꓡꓯ ꓥ ꓕꓲ ꓥꓪ ꓢ ꓕꓲ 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 ꓠꓬꓲ ꓢ ꓕꓲ ꓗꓪ ꓡꓯ ꓢꓳ ꓙꓲ ꓢꓴ ꓥꓪ ꓪ ꓔꓲ ꓓ ꓟ ꓪ ꓙꓲ ꓢꓴ ꓥꓪ ꓢꓲ ꓒ ꓓ ꓟ ꓕꓲ ꓗꓳ ꓠꓴ ꓔꓯ ꓠꓲꓹ ꓜꓳ ꓢꓲ ꓠꓬꓲ ꓕꓲ ꓐꓱ ꓠꓴ ꓔꓯ ꓠꓲꓹ ꓣꓱꓽ ꓢꓲ ꓠꓬꓲ꓿ ꓕꓲ ꓞꓲ ꓟ ꓔꓯ ꓠꓽ ꓠꓲ ꓕꓲ ꓟꓳꓸ ꓜꓴ ꓧꓶꓽ ꓕꓲ ꓗꓪ ꓣꓳ ꓫꓬꓼ ꓟ ꓗꓪ ꓮ ꓐꓳ ꓗꓪ ꓕꓲ ꓞꓲ ꓡꓰ ꓪꓳ ꓫꓵ ꓕꓲ ꓞꓲ ꓡꓰ ꓙꓲ ꓠ ꓔ ꓥ ꓢꓴ ꓟꓽ ꓥ꓿ ꓮꓸ ꓫꓵ ꓑꓶꓸ ꓓꓴ ꓐꓯ ꓕꓽ ꓠꓲ ꓠꓬꓲꓽ ꓶꓻ ꓕꓲ ꓕꓳ ꓡꓰ ꓕꓲ ꓶꓻ ꓥ ꓟ ꓑꓶꓸ ꓓꓴ ꓠꓲ ꓕꓲ ꓶꓻ ꓟ ꓔꓯ ꓬꓲ ꓟꓳꓸ ꓠꓬꓲꓽ ꓟꓳꓸ ꓝꓴꓸ ꓧꓶꓽ ꓖꓪ ꓬꓰ ꓪ ꓡꓰ ꓪꓴꓸ ꓡꓰ ꓪꓴꓸ ꓕꓲ ꓙꓶꓻ ꓟ ꓖꓪ ꓙꓳ ꓫꓬꓼ ꓠꓯ ꓮꓽ ꓘꓶꓸ ꓒꓲꓽ ꓠ ꓮ ꓐꓶ ꓕꓱ ꓟ ꓪꓴꓸ ꓠꓬꓲ ꓕꓲ ꓬꓲ ꓪꓴꓸ ꓫꓵꓽ ꓠꓬ ꓮꓽ ꓘꓶꓸ ꓒꓲꓽ ꓠ ꓖꓪ ꓠ ꓔ ꓥ ꓢꓴ ꓐꓯ ꓕꓽ ꓟꓽ ꓥ꓿ ꓕꓲ ꓞꓲ ꓟ ꓔꓯ ꓠꓬ ꓕꓲ ꓟꓳꓸ ꓝꓴꓸ ꓧꓶꓽ ꓖꓪ ꓢꓲ ꓠꓲ ꓕꓲ ꓕꓳ ꓡꓰ ꓟ ꓔꓯ ꓠꓬ ꓕꓲ ꓞꓲ ꓝꓴꓸ ꓧꓶꓽ ꓬꓲ ꓕꓶꓸ ꓙꓶꓻ ꓟ ꓔꓯ ꓐꓯ ꓠꓬꓲ ꓫꓬꓼ ꓠꓯ ꓟꓳ꓿ ꓬꓲ ꓕꓶꓸ ꓙꓶꓻ ꓟ ꓔꓯ ꓬꓲ ꓮ ꓡꓲ ꓕꓲ ꓙꓶꓻ ꓟ ꓕꓶꓸ ꓓ ꓐꓯ ꓓꓴ ꓟ ꓔꓯ ꓐꓯ ꓠꓬꓲ ꓪꓴꓸ ꓡꓰ ꓖꓳ ꓫꓵꓽ ꓥ ꓪ ꓐꓯ ꓓꓴ ꓟ ꓢꓯꓹ ꓕꓲ ꓚꓱꓹ ꓮꓽ ꓙꓵ ꓮ ꓖꓪ ꓖꓴ ꓟ ꓓꓳ ꓫꓵ ꓠꓲ ꓪꓴꓸ ꓕꓲ ꓜꓲ ꓕꓲ ꓜꓲ ꓮ ꓖꓪ ꓡꓯ꓿ ꓗꓴꓸ ꓞꓲ ꓫꓵꓽ ꓕꓱ ꓟ ꓠꓽ ꓠꓲ ꓟꓴꓽ ꓖꓪ ꓪꓴꓸ ꓔꓴ ꓟ ꓗꓪ ꓙꓳ ꓪꓴꓸ ꓔꓴ ꓠꓬꓲꓽ ꓗꓪ ꓙꓳ ꓪꓴꓸ ꓔꓴ ꓥ꓿ ꓪꓴꓸ ꓡꓰ ꓠꓬꓲ ꓱꓽ ꓗꓪ ꓙꓳ ꓪꓴꓸ ꓠ ꓔ ꓐꓱ ꓫꓬꓼ ꓡꓰ ꓥ꓿ ꓪ ꓗꓪ ꓠꓬꓲꓽ ꓢꓰ ꓐꓳ ꓮ ꓕꓯ ꓮ ꓐꓶ ꓮ ꓡꓲ ꓢꓲ ꓱꓽ ꓓꓴ ꓥ ꓢꓲ ꓐꓯ ꓠꓲ ꓮꓽ ꓘꓶꓸ ꓓꓵꓽ ꓙ ꓟꓬꓽ ꓟꓽ ꓛꓲ ꓮ ꓔ ꓐꓯ ꓕꓽ ꓕꓱ ꓟ ꓬꓲ ꓒꓵꓽ ꓶ ꓕꓱ ꓟ ꓔꓯ ꓛꓳꓽ ꓢꓲ ꓠꓲ ꓪꓴꓸ ꓡꓰ ꓖꓪ ꓖꓬ ꓥ ꓐꓱ ꓫꓬꓼ ꓡꓰ ꓗꓪ ꓡꓯ ꓥ꓿ ꓕꓲ ꓢ ꓡꓰ ꓥꓪ ꓬꓹ ꓛꓲ ꓠꓯꓸ ꓗꓪ ꓠꓽ ꓜꓲ ꓡꓯ꓾ ꓠꓽ ꓜꓲ ꓡꓯ꓾ ꓠꓽ ꓜꓲ ꓡꓯ꓿ ꓳ ꓟꓴ ꓗꓳ ꓗꓷ ꓙꓱ ꓡ ꓟꓲ꓾ ꓙꓱ ꓡ ꓟꓲ꓾ ꓙꓱ ꓡ ꓟꓲ꓿ ꓮ ꓔꓳ ꓔꓳ ꓡꓰ ꓙꓱ ꓡ ꓡꓳ꓾ ꓙꓱ ꓡ ꓡꓳ꓾ ꓙꓱ ꓡ ꓡꓳ꓿ ꓥꓪ ꓔꓯ ꓬꓲ ꓞꓲ ꓠꓴ ꓛꓲ ꓠꓲ ꓗꓪ ꓐꓳ ꓠꓬ ꓢꓲ ꓒꓽ ꓬꓰ-ꓢꓴ ꓥꓪ ꓬꓹ ꓛꓲ ꓑꓬ ꓠꓯ ꓞꓲ꓾ ꓑꓬ ꓠꓯ ꓞꓲ꓾ ꓠꓴ ꓡꓯ ꓓꓴ ꓘꓴ ꓗꓪ ꓥꓪ ꓔꓯ ꓑꓬ ꓞꓲ ꓡꓯ꓿ ꓕꓱ ꓠꓲ ꓕꓱ ꓗꓳ ꓙꓰ ꓞꓲ ꓞꓲ꓾ ꓙꓰ ꓞꓲ ꓞꓲ ꓡꓰ ꓙꓱ ꓡ ꓟ ꓠꓴ ꓛꓲ ꓡꓰ ꓮꓸ ꓫꓵ ꓟꓽ ꓗꓳ ꓟꓽ ꓔꓬ ꓥ ꓟꓲ ꓓꓴ ꓓꓴ ꓤ ꓪꓴꓸ ꓡꓰ ꓛꓲ ꓠꓹ ꓔ ꓥ꓿ ꓮꓸ ꓟ ꓡꓰ ꓐꓰ ꓫꓱꓸ ꓔ ꓟ ꓟꓴꓽ ꓖꓪ ꓮ ꓟꓶ ꓝꓮꓲ 126 ꓕꓱ ꓟ ꓥ ꓟꓲ ꓟꓴꓽ ꓖꓪ ꓖꓳ ꓟ ꓬꓲ ꓒꓵꓽ ꓶ ꓟ ꓠꓬ ꓬꓲ ꓕꓲ ꓡꓬꓹ ꓓꓰꓽ ꓖꓳ ꓥ꓿ ꓖꓳ ꓡꓱ ꓥ ꓟꓲ ꓕꓱ ꓕꓲ ꓛꓬ ꓟ ꓮꓸ ꓫꓵ ꓗꓪ ꓙꓳ ꓪꓴꓸ ꓔꓴ ꓪꓴꓸ ꓔꓴ ꓓꓴ ꓟ ꓠꓻ ꓐ ꓠꓬꓲꓽ ꓗꓪ ꓙꓳ ꓪꓴꓸ ꓔꓴ ꓥ꓿ ꓧꓶꓸ ꓕꓯ ꓠꓬ ꓔꓱ ꓗꓪ ꓥ ꓠꓴ ꓟꓸ ꓒ ꓓ-ꓪꓵ ꓔ ꓔꓲ ꓬꓲ ꓢꓲ ꓠꓲ ꓔꓱ ꓗꓪ ꓬꓲ ꓐꓶꓹ ꓒꓶꓻ ꓫꓬꓼ ꓠꓹ ꓟ ꓐꓱ ꓶ ꓟ ꓬꓲꓻ ꓡꓯ ꓐꓯ ꓢꓲ ꓠꓲ ꓠꓬꓲ ꓛꓲ ꓠꓬꓲ ꓱꓹ ꓥꓳ ꓐꓯ ꓢꓲ ꓠꓲ ꓪꓴꓸ ꓡꓰ ꓬꓲ ꓟꓸ ꓟꓲ ꓒꓶꓻ ꓢꓲ ꓕꓲ ꓗꓪ ꓕꓲ ꓐꓳ ꓔꓳ ꓫꓵ꓿ ꓮ ꓕꓯ ꓕꓱ ꓟ ꓥ ꓟꓲ ꓕꓲ ꓶꓻ ꓟ ꓕꓲ ꓕꓳ ꓡꓰ ꓥꓳ ꓥ꓿ ꓕꓲ ꓶꓻ ꓒꓵꓽ ꓠꓬ ꓕꓲ ꓕꓳ ꓡꓰ ꓥꓳ꓿ ꓪꓴꓸ ꓔꓴ ꓟ ꓠꓬ ꓠꓬꓲꓽ ꓶꓻ ꓕꓲ ꓶꓻ ꓗꓪ ꓙꓳ ꓪꓴꓸ ꓔꓴ ꓕꓲ ꓠꓬꓲꓽ ꓐꓯ ꓟ ꓗꓪ ꓙꓳ ꓠꓬꓲꓽ ꓟ ꓗꓪ ꓙꓳ ꓪꓴꓸ ꓔꓴ ꓡ ꓥ ꓥ꓿ ꓥꓪ ꓚꓳ ꓕꓲ ꓕꓲ ꓜꓲ ꓖꓪ ꓜꓽ ꓠꓬꓲ ꓡꓯ ꓥ꓿ ꓪꓴ-ꓢ ꓔꓯ ꓐꓰ ꓓꓻ ꓟ ꓮ ꓟ ꓥ ꓟꓲ ꓬꓲ ꓒꓵꓽ ꓶ ꓖꓳ ꓡꓱ ꓥꓳ꓿ ꓕꓲ ꓢꓰꓽ ꓟ ꓔꓯ ꓕꓲ ꓶꓹ ꓶꓹ ꓙꓬ ꓥꓳ ꓐꓯ ꓠꓬ ꓖꓪ ꓟꓽ ꓠ ꓣꓳ꓿ ꓮ ꓐꓯ ꓠꓬ ꓗꓶꓸ ꓒꓲꓽ ꓣꓳ ꓥ꓿ 161 ꓮ ꓟꓶ ꓕꓲ ꓟ ꓮ ꓟ ꓔꓯ ꓫꓱꓸ ꓓꓳ ꓫꓵꓽ ꓙꓳˍ ꓟ ꓟ ꓖꓶ ꓟꓴꓽ ꓖꓪ ꓬꓲ ꓕꓯ ꓟꓲ ꓠꓬ ꓟꓽ ꓫꓱꓸ ꓧꓪ ꓖꓳ ꓡꓱ ꓥ ꓟꓲ ꓮ ꓡꓲ ꓔꓲ ꓠꓲ ꓡꓯꓼ ꓒꓯꓹ ꓶꓻ ꓓꓴ ꓟ ꓫꓱꓸ ꓧꓪ ꓕꓲ ꓕꓲ ꓛꓬ ꓟ ꓡꓰ ꓮꓸ ꓫꓵ ꓗꓪ ꓙꓳ ꓪꓴꓸ ꓔꓴˍ꓾ ꓕꓲ ꓗꓪ ꓙꓳ ꓪꓴꓸ ꓔꓴˍ ꓥ ꓥ꓿ ꓛꓵꓻ ꓗꓪ ꓙꓳ ꓠꓲ ꓪꓴꓸ ꓔꓴˍ ꓥ꓿ ꓠꓬꓲ ꓛꓵꓻ ꓠꓬꓲ ꓣꓱꓽ ꓥꓳ ꓐꓯ ꓠꓬ ꓛꓵꓻ ꓗꓪ ꓙꓳ ꓪꓴꓸ ꓔꓴˍ ꓥꓳ꓿ ꓕꓲ ꓢ ꓕꓲ ꓖꓪ ꓡꓯ ꓫꓬꓻ ꓢꓲ ꓒ ꓔꓯ ꓫꓱ ꓖꓶ ꓠꓹ ꓟ ꓡ ꓛꓱ ꓕꓲ ꓔꓴ ꓙꓳˍ ꓟꓲ ꓡ ꓛꓱ ꓕꓲ ꓔꓴ ꓙꓳˍ ꓟꓲ ꓬꓲ ꓛꓱ ꓕꓲ ꓟꓲ ꓓꓳ ꓓꓽ ꓟ ꓐꓯ ꓖꓳ ꓟ ꓓ ꓟ ꓥꓳ꓾ ꓐꓯ ꓖꓳ ꓟ ꓓ ꓟ ꓥꓳ꓾ ꓐꓯ ꓖꓳ ꓟ ꓓ ꓟ ꓥꓳ꓿ ꓬꓲ ꓚ ꓪꓽ ꓟ ꓬꓲ ꓖꓳ ꓫꓵꓽ ꓟ ꓚ ꓪꓽ ꓔ ꓪꓴꓸ ꓡꓰ ꓢ ꓢ ꓖꓪ ꓠ ꓠꓹ ꓔꓲ ꓥꓳ ꓥ ꓫꓵꓽ ꓟꓽ ꓫꓸ ꓔ꓿ ꓕꓲ ꓝꓲꓸ ꓟ ꓐꓰ ꓥꓪ ꓛꓳꓼ ꓝꓲꓸ ꓟ ꓖꓪ ꓡꓯ ꓥ꓿ ꓕꓲ ꓢ ꓕꓲ ꓥꓪ ꓡꓯꓼ ꓒꓯꓹ ꓶꓻ ꓔ ꓠꓯ ꓛꓳꓼ ꓥ ꓠꓴ ꓪꓽ ꓠꓬꓲ ꓠꓴ ꓪꓽ ꓠꓬꓲ ꓮ ꓟꓶ ꓫꓸ ꓠꓯꓼ ꓪ ꓠꓬꓲ ꓶꓻ ꓝꓲ ꓠꓲ ꓶꓻ ꓝꓲ ꓓꓴ ꓥꓳ ꓥ꓿ ꓶꓻ ꓝꓲ ꓓꓴ ꓥꓳ꓿ ꓕꓲ ꓫꓬꓻ ꓢꓲ ꓒ ꓔꓯ ꓫꓱ ꓖꓶ ꓠꓹ ꓟ ꓡ ꓛꓱ ꓕꓲ ꓔꓴ ꓙꓳˍ ꓟꓲ ꓡ ꓛꓱ ꓕꓲ ꓔꓴ ꓙꓳˍ ꓟꓲ ꓬꓲ ꓪꓰ ꓛꓲ ꓟꓲ ꓟꓲ ꓓꓳ ꓓꓽ ꓒꓯꓹ ꓶꓻ ꓓꓴ ꓟ ꓠꓴ ꓪꓽ ꓥ ꓠꓲ ꓕꓱ ꓡꓱ ꓶꓻ ꓓ ꓠꓴ ꓪꓽ ꓖꓶ ꓔꓯ ꓚꓬꓴ ꓟꓽ ꓚꓬꓴ ꓗꓷ ꓬꓰ ꓛꓬ ꓥ꓿ ꓕꓲ ꓕꓱ ꓔꓴ ꓠꓬꓲ ꓢꓲ ꓡꓯ ꓥ꓿ ꓡꓯꓼ ꓒꓯꓹ ꓶꓻ ꓔ ꓠꓯ ꓕꓱ ꓡꓱ ꓕꓱ ꓡꓱ ꓕꓱ ꓡꓱ ꓕꓱ ꓡꓱ ꓶꓻ ꓟ ꓠꓬ ꓢꓯꓼ ꓟꓽ ꓙꓳ ꓥ꓿ ꓮ ꓡꓲ ꓥ ꓟꓲ ꓪꓽ ꓠꓬꓲ ꓠꓬꓲ ꓢꓯꓼ ꓙꓳ ꓙꓳ ꓓꓰ ꓠꓲ ꓶꓻ ꓠ ꓔ꓿ ꓣꓳ ꓖꓪ ꓢꓴ ꓧꓳꓽ ꓢꓴ ꓟ ꓡꓰ ꓠꓲ ꓢꓯꓼ ꓙꓳ ꓙꓳ ꓟꓽ ꓬꓰ ꓔꓬ ꓥꓳ ꓐꓯ ꓠꓬꓲ ꓖꓪ ꓢꓴ ꓕꓲ ꓜꓴꓻ ꓟ ꓖꓶ ꓠꓲ ꓟꓽ ꓠꓲꓹ ꓡꓱꓻ ꓡ ꓥ꓿ ꓬꓲ ꓮ ꓜꓽ ꓬꓲ ꓓꓳ ꓫꓬ ꓣꓳ ꓡꓯ ꓧꓪ ꓬꓲ ꓐꓶꓹ ꓕꓲ ꓚ ꓙꓬ ꓣꓳ ꓫꓬ ꓠꓯ ꓮ ꓐꓳ ꓓꓴ ꓠꓲ ꓪꓽ ꓠꓬꓲ ꓠꓬꓲ ꓔꓲ ꓠꓲ ꓳ ꓡꓱ ꓖꓪ ꓠꓽ ꓔ꓿ ꓕꓱ ꓡꓱ ꓕꓱ ꓡꓱ ꓡꓯꓼ ꓒꓯꓹ ꓟ ꓕꓲ ꓛꓲ ꓦ ꓡꓯ ꓕꓱ ꓡꓱ ꓕꓱ ꓡꓱ ꓐꓯ ꓦ ꓡꓯ ꓥ꓿ ꓕꓲ ꓠꓬꓲ ꓕꓲ ꓠꓬꓲ ꓕꓲ ꓠꓬꓲ꓿ ꓳ ꓟ ꓪꓴꓸ ꓔꓴ ꓟꓴꓽ ꓖꓪ ꓪꓴꓸ ꓔꓴ ꓗꓪ ꓙꓳ ꓠꓲ ꓮ ꓡꓲ ꓥ꓿ ꓠꓴ ꓮ ꓡꓲ ꓕꓲ ꓙꓶꓻ ꓟ ꓔꓯ ꓠꓬꓲ ꓠꓯ ꓶꓻ ꓠꓬ ꓠꓬ ꓖꓳ ꓟ ꓟꓴꓽ ꓖꓪ ꓖꓪ ꓡꓳꓹ ꓗꓪ ꓛꓲ ꓪꓴꓸ ꓕꓲ ꓙꓶꓻ ꓟ ꓶꓻ ꓠ ꓔ ꓥ꓿ ꓦꓯꓸ ꓑꓸ ꓠꓯ ꓮ ꓜ ꓮ ꓜ ꓮ ꓜ ꓡꓯꓼ ꓓꓰꓽ ꓢꓲ ꓠꓲ ꓪꓴꓸ ꓡꓰ ꓗꓷ ꓥꓳ ꓐꓯ ꓠꓲ ꓟꓴꓽ ꓖꓪ ꓟ ꓠ ꓠꓹ ꓟꓽ ꓢ ꓣꓳ ꓥ꓿ ꓪꓴꓸ ꓡꓰ ꓠꓬꓲ ꓬꓲ ꓪꓴꓸ ꓔꓴ ꓔꓯ ꓠꓴ ꓮ ꓡꓲ ꓕꓲ ꓙꓶꓻ ꓟ ꓶꓻ ꓞꓹ ꓠꓬ ꓪꓴꓸ ꓕꓲ ꓙꓶꓻ ꓟ ꓔꓯ ꓶꓻ ꓠ ꓔ꓿ ꓮ ꓔꓯ ꓠꓴ ꓚꓬꓹ ꓠ ꓡ ꓓꓴ ꓟ ꓠꓴ ꓒꓲꓽ ꓬꓰ ꓓꓴ ꓟ ꓠꓽ ꓠꓲ ꓟꓴꓽ ꓖꓪ ꓬꓲ ꓠ ꓡꓲ ꓙꓳ ꓥ꓿ ꓔ ꓔ ꓔ ꓔ ꓟ ꓶꓻ ꓡ ꓔ ꓠꓲ ꓠꓴ ꓮ ꓡꓲ ꓥ ꓟꓲ ꓠꓴ ꓒꓲꓽ ꓬꓰ ꓥꓳ ꓐꓯ ꓠꓽ ꓠꓲ ꓪꓴꓸ ꓗꓪ ꓬꓲ ꓚꓬꓹ ꓠ ꓡ ꓥꓳ꓿ ꓮ ꓟꓶ ꓕꓲ ꓜꓲ ꓖꓪ ꓢꓲ ꓡꓯ ꓟ ꓥ꓿ ꓠꓴ ꓮꓽ ꓖꓶ ꓶꓼ ꓢꓲ ꓖꓪ ꓡꓯ꓾ ꓕꓲ ꓜꓲ ꓟ ꓖꓪ ꓡꓯ꓾ ꓡꓯꓼ ꓒꓯꓹ ꓶꓼ ꓢꓲ ꓠꓲ ꓕꓲ ꓢ ꓕꓲ ꓫꓴ ꓢꓲ ꓒ ꓔꓯ ꓫꓱ ꓖꓶ ꓠꓹ ꓟ ꓡ ꓛꓱ ꓔꓲ ꓓꓴ ꓙꓳ ꓟꓲ ꓡ ꓛꓱ ꓔꓲ ꓓꓴ ꓙꓳ ꓟꓲ ꓬꓲ ꓪꓰ ꓛꓲ ꓐꓲ ꓟꓲ ꓓꓳ ꓓꓽ ꓟ ꓐꓯ ꓓꓴ ꓟ ꓓ ꓐꓯ ꓓꓴ ꓟ ꓓ ꓟ ꓪꓴ ꓐꓯ ꓓꓴ ꓟ ꓓ ꓟ ꓪꓴ ꓐꓯ ꓓꓴ ꓟ ꓓ ꓟ ꓪꓴ꓿ ꓠꓬꓲ ꓔ ꓡꓯ꓿ ꓟꓽ ꓥ ꓟꓽ ꓥ ꓕꓲ ꓛꓱꓽ ꓖꓶ ꓶꓻ ꓛꓬ ꓬꓰ ꓪ ꓬꓲ ꓔ ꓟꓽ ꓥ꓿ ꓕꓯ ꓡꓰ ꓢꓲ ꓶꓻ ꓔ ꓓꓴ ꓟ ꓔꓲ ꓛꓱꓽ ꓖꓶ ꓔꓲ ꓛꓱꓽ ꓡ ꓥꓳ ꓐꓯ ꓠꓯ ꓠꓲ ꓢ ꓛꓲ ꓢ ꓱ ꓡꓲ ꓛꓲ ꓡꓰ ꓱ ꓖꓬ ꓥ ꓦꓯ꓿ ꓮ ꓡꓲ ꓠꓬꓲ ꓕꓲ ꓛꓱꓽ ꓔꓲ ꓖꓰ ꓠ ꓔ ꓮ ꓡ ꓐ ꓠꓬꓲ ꓫꓱ ꓫꓱ ꓠꓴ ꓗꓪ ꓬꓲ ꓙꓱꓽ ꓟ ꓗꓪ ꓖꓶ ꓟꓳ ꓦꓳ ꓡꓰ ꓕꓲ ꓗꓪ ꓕꓲ ꓡꓰ ꓔꓲ ꓶꓻ ꓠ ꓔ ꓢꓯꓼ ꓙꓳ ꓙꓳ ꓶꓻ ꓠ ꓔ ꓕꓲ ꓡꓯꓼ ꓕꓲ ꓡꓯꓼ ꓶꓻ ꓠꓬ ꓥꓳ ꓐꓯ ꓖꓪ ꓢꓴ ꓠꓬ ꓖꓪ ꓢꓯꓼ ꓟꓽ ꓙꓳ ꓥ꓿ ꓪ ꓡꓰ ꓢꓯꓼ ꓙꓳ ꓙꓳ ꓕꓲ ꓡꓰ ꓶꓻ ꓔ ꓠꓴ ꓪꓽ ꓥ ꓟꓲ ꓪ ꓡꓰ ꓢꓯꓼ ꓟ ꓔꓯ ꓛꓳ ꓢꓲ ꓖꓪ ꓢꓴ ꓠꓬꓲ ꓥ꓿ ꓮ ꓟꓶ 326 ꓕꓲ ꓟ ꓙꓳ ꓢꓲ ꓟ ꓡꓰ ꓔꓴ 326 ꓡ ꓞꓳ 5000 ꓔꓯ ꓖꓶ ꓜꓽ ꓢꓴ ꓢꓲ ꓒꓽꓳ ꓢꓲ ꓒꓽꓳ ꓐꓯ ꓓꓴ ꓟ ꓥ꓿ ꓕꓲ ꓟ ꓥ ꓟꓲ ꓪꓴꓸ ꓔꓴ ꓔꓴ ꓟ ꓠꓬ ꓬꓲ ꓪꓴꓸ ꓛꓲ ꓟ ꓗꓪ ꓙꓳ ꓪꓴꓸ ꓔꓴ ꓥꓳ ꓥ꓿ ꓖꓳ ꓡꓱ ꓥ ꓟꓲ ꓢꓴ ꓟ ꓫꓱ ꓫꓱ ꓬꓲ ꓒꓵꓽ ꓶ ꓠꓬ 2104 ꓟ ꓔꓯ ꓕꓲ ꓶꓻ ꓪꓴꓸ ꓡꓰ ꓶꓻ ꓔ ꓥꓳ꓿ ꓬꓲ ꓞꓰꓻ ꓐꓯ ꓠꓬ 20 ꓟ ꓕꓲ ꓶꓻ ꓥ꓿ ꓬꓲ ꓕꓳ ꓡꓰ ꓐꓯ ꓥꓳ ꓐꓯ 1004 ꓟ ꓕꓲ ꓶꓻ ꓪꓴꓸ ꓡꓰ ꓐꓯ ꓠ ꓗꓹ ꓥꓳ꓿ 326 ꓢ ꓕꓲ ꓢ ꓖꓪ ꓠꓬꓲ ꓡꓯ ꓥ ꓢ ꓡꓯ ꓡ ꓞꓳ 5000 ꓔꓯ ꓖꓶ ꓜꓽ ꓢꓴ ꓢꓲ ꓒꓽ ꓢꓯꓼ ꓟꓬ ꓫꓬꓹ ꓐꓱ ꓥꓪ ꓠꓴ ꓔꓯ ꓖꓶ ꓜꓽ ꓡꓯ ꓠꓴ ꓐꓯ ꓘꓶ ꓢꓳ ꓔꓬ ꓗꓪ ꓢꓳ ꓐ ꓡ ꓝꓲ ꓢꓯꓼ ꓔꓬ ꓟ ꓐꓯ ꓘꓶ ꓔꓯ ꓠꓲꓹ ꓟꓳ ꓪ ꓝꓲ ꓮ ꓠꓱ ꓕꓯ ꓟ ꓠꓽ ꓖꓶ ꓜꓽ ꓢꓴ ꓢꓲ ꓒꓽ ꓢꓯꓼ ꓟꓬ ꓟ ꓠꓽ ꓟ ꓠꓴ ꓔꓯ ꓖꓶ ꓜꓽ ꓡꓯ ꓐꓬ ꓟ ꓔꓯ ꓢꓲ ꓡꓲ ꓠꓬ ꓒꓳꓹ ꓗꓷ ꓟꓶ ꓢꓲ ꓙꓳ ꓔꓳ ꓟꓬ ꓔꓳ ꓡꓳ ꓔꓯ ꓪ ꓡꓳ ꓪ ꓡꓳ꓿ ꓪꓴꓸ ꓡꓰ ꓐꓯ ꓠꓬ ꓢꓯꓼ ꓙꓳ ꓢꓯꓼ ꓟꓽ ꓙꓳ ꓢꓯꓼ ꓙꓳ ꓥ ꓬꓰ꓿ ꓬꓲ ꓙꓲ ꓟ ꓔꓯ ꓔꓲ ꓠꓲ ꓬꓲ ꓒꓵꓽ ꓶ ꓟ ꓔꓯ ꓔꓲ ꓞꓰꓻ ꓥꓳ ꓐꓯ ꓥꓳ ꓐꓯ ꓠꓬꓲ ꓬꓲ ꓟꓶ ꓖꓶ ꓬꓲ ꓟꓶ ꓕꓳ ꓡꓳ ꓫꓵꓽ ꓥꓳ ꓥ꓿ ꓮ ꓟꓶ ꓟꓴꓽ ꓖꓪ ꓬꓲ ꓡꓲꓽ ꓕꓱ ꓕꓲ ꓟꓹ ꓟ ꓮ ꓟꓶ ꓝꓮꓲ ꓟꓶ ꓕꓲ ꓟ ꓮꓽ ꓟꓯꓹ ꓙꓳˍ ꓥ ꓟꓲ ꓥ ꓮꓽ ꓙꓵ ꓡꓱꓸ ꓟꓽ ꓢꓲ ꓔ ꓥ꓿ ꓮ ꓗꓪ 405 ꓐꓯ ꓬꓲ ꓗꓪ 405 ꓐꓯ ꓓꓴ ꓟ ꓗꓪ ꓧꓪ ꓡꓯ꓿ ꓕꓱ ꓟ ꓠꓽ ꓠꓲ ꓡꓲ ꓢꓴ ꓮꓽ ꓠꓱ ꓣꓳ ꓬꓲꓼ ꓟꓴꓽ ꓗꓪ ꓧꓪ ꓙꓰ ꓠꓲ ꓪꓴ-ꓢ ꓔꓯ ꓫꓱꓸ ꓖꓶ ꓫꓵ꓿ ꓕꓲ ꓟ ꓥ ꓟꓲ 22 ꓣꓱꓽ ꓥꓳ꓿ ꓥꓪ ꓚꓳ ꓔꓲ ꓥꓪ ꓢ ꓕꓲ ꓢꓴ ꓑ ꓟ ꓔꓯ ꓘꓴ ꓠꓬꓲ ꓜꓴ ꓥ꓿ ꓬꓲ ꓬꓲ ꓘꓰꓸ ꓟ ꓟꓽ ꓙꓳˍ ꓟ ꓑꓶꓸ ꓓꓴ ꓠꓲ ꓪꓴꓸ ꓡꓰ ꓔ ꓥꓳ꓿ ꓖꓳ ꓡꓱ ꓟꓴꓽ ꓖꓪ ꓟꓴꓽ ꓖꓪ ꓧꓳꓽ ꓢꓴ ꓠꓬ ꓟꓴꓽ ꓖꓪ ꓢꓯꓼ ꓝꓲꓸ ꓓꓴ ꓟ ꓪꓴꓸ ꓟ ꓖꓼ ꓘꓶꓸ ꓬꓰ ꓚ ꓥꓳ ꓟ ꓠꓯ ꓦꓬꓼ ꓬꓲ ꓟꓶꓽ ꓗꓪ ꓢꓲ ꓐꓯ ꓓꓴ꓿ ꓥꓪ ꓚꓳ ꓔꓲ ꓥꓪ ꓢ ꓕꓲ ꓥꓪ ꓖꓪ ꓡꓯ꓿ ꓠꓲꓹ ꓒꓴ ꓟꓴꓽ ꓖꓪ ꓖꓪ ꓠꓬ ꓡꓳ ꓪꓴ-ꓢ ꓪꓰ ꓛꓲ ꓔꓯ ꓫꓬ ꓟꓳ꓿ ꓪꓴ-ꓢ ꓠꓲꓹ ꓠꓬ ꓟ ꓠꓲ ꓟ ꓕꓲ ꓞꓲ ꓕꓲ ꓑ ꓡꓶ ꓟ ꓡ꓿ ꓔꓯ ꓗꓪ ꓥ ꓓꓳ ꓔꓲ ꓡꓰ ꓗꓪ ꓪꓴ-ꓢ ꓠꓲꓹ ꓠꓵˍ ꓟ ꓠꓲꓹ ꓟ ꓐꓯˍ ꓟ ꓗꓪ ꓠꓽ ꓠꓲ ꓪꓴꓸ ꓗꓪ ꓕꓲ ꓞꓰꓻ ꓟ ꓔꓯ ꓕꓱ ꓡꓰ ꓠꓬꓲꓽ ꓢ ꓚꓳ ꓦ ꓡꓰ ꓪꓴꓸ ꓟ ꓔꓯ ꓠꓽ ꓠꓲ ꓕꓲ ꓞꓰꓻ ꓡꓰ ꓶꓻ ꓓꓴ ꓟꓽ ꓥ ꓟ ꓮ ꓡꓲ ꓶꓻ ꓓ ꓕꓲ ꓑꓯꓸ ꓕꓲ ꓑꓯꓸ ꓝꓴꓸ ꓧꓶꓽ ꓡꓰ ꓪꓴꓸ ꓡꓰ ꓔꓶ ꓢꓲ ꓖꓪ ꓠꓽ ꓓꓳ ꓫꓬꓼ ꓠꓯ ꓥ꓿ ꓪꓴ-ꓢ ꓠꓲꓹ ꓠꓵˍ ꓟ ꓠꓲꓹ ꓟ ꓕꓲ ꓞꓲꓼ ꓕꓲ ꓑ ꓡꓶꓻ ꓟ ꓓ꓿ ꓣꓳ ꓬꓲꓼ ꓟꓴꓽ ꓖꓪ ꓥꓳ ꓫꓬꓼ ꓠꓱ ꓢꓴ ꓣꓳ ꓡꓲ ꓢꓴ ꓔꓴ ꓮ ꓔꓯ ꓟꓴ ꓡꓯ ꓥ꓾ ꓬꓲ ꓢꓯꓼ ꓟ ꓮ ꓔꓯ ꓓꓽ ꓟꓴ ꓡꓯ ꓥ꓿ ꓛꓳ ꓛꓳ ꓕꓲ ꓢ ꓕꓲ ꓕꓲ ꓥꓪ ꓥꓪ ꓛꓳ ꓟꓴ ꓬꓰ ꓛꓳ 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 ꓫꓵ ꓕꓲ ꓢ ꓥꓪ ꓢ ꓕꓲ ꓫꓵꓽ ꓜꓲ ꓕꓲ ꓜꓲ ꓟ ꓖꓪ ꓡꓯ ꓖꓪ ꓖꓴ ꓟꓽ ꓓꓳ ꓫꓵꓽ ꓠꓲ ꓥ꓿ ꓮ ꓟꓶ ꓕꓲ ꓟ ꓗꓪ ꓔꓷꓹ ꓖꓰ ꓠꓹ ꓟ ꓐꓱ ꓮ ꓡꓲ ꓖꓪ ꓡꓯ ꓥ꓿ ꓪ ꓟꓽ ꓪ꓿ ꓮ ꓐꓯ ꓔꓴ ꓡꓯ ꓔꓴ ꓢꓲ ꓠꓲ ꓡꓯꓼ ꓒꓯꓹ ꓶꓻ ꓡꓯ꓿ ꓡꓯꓼ ꓒꓯꓹ ꓶꓻ ꓡꓯꓼ ꓒꓯꓹ ꓟ ꓖꓶ ꓕꓽ ꓶꓻ ꓥꓳꓽ ꓞꓲ ꓮ ꓕꓽ ꓢꓲ ꓟꓴꓽ ꓖꓪ ꓟ ꓖꓶ ꓪꓴꓸ ꓡꓰ ꓛꓳꓽ ꓢꓲ ꓖꓪ ꓡꓯ ꓥ꓿ ꓥꓪ ꓛꓳ ꓕꓲ ꓥꓪ ꓕꓲ ꓗꓪ ꓢꓲ ꓟꓳꓻ ꓕꓲ ꓟꓳꓻ ꓮ ꓟꓳꓻ ꓚꓳ ꓕꓲ ꓡꓯ ꓐꓯ ꓟꓳꓻ ꓡꓯ ꓥꓪ ꓛꓳ ꓕꓲ ꓥꓪ ꓢꓲ ꓠꓲ